ꓮꓽ ꓙꓵ ꓢꓴ ꓔꓯ ꓧꓪꓸ ꓧꓪ ꓮ ꓟꓶ ꓣꓳ ꓜꓶꓻ ꓣꓳ ꓦꓬꓼ ꓠꓬꓲ ꓗꓪ ꓪꓽ ꓘꓴ ꓦꓲ ꓗꓪˍ ꓟꓲ ꓙꓰ ꓟꓽ ꓠ꓿ ꓬꓲ ꓖꓳ ꓡꓱ ꓗꓹ ꓟ ꓦꓬꓼ ꓠꓬꓲˍ ꓟꓲ ꓬꓲ ꓝꓲꓸ ꓕꓱ ꓡꓱ ꓔꓳꓹ ꓜꓳꓽ ꓡ ꓟ ꓑꓶꓸ ꓓꓴ ꓠꓬꓲ ꓟꓲ ꓟꓲꓽ ꓦꓲ ꓢꓯꓼ ꓚꓱꓹ ꓢꓯꓸ ꓐꓬꓱꓽ ꓚꓱꓹ ꓗꓪ ꓐꓰ ꓕꓱ ꓡꓱ ꓙꓻ ꓡꓯꓽ ꓘꓳ ꓠꓹ ꓟ ꓟꓲꓽ ꓕꓱ ꓡꓱ ꓪꓴ-ꓢ ꓡꓰ ꓗꓹ ꓘꓶꓽ ꓟ ꓔꓲꓸ ꓠꓽ ꓒꓴ ꓦ ꓢꓲꓽ ꓟ ꓑꓶꓸ ꓓꓴ ꓮꓽ ꓘꓶꓸ ꓠꓲꓹ ꓗꓪ ꓫꓸ ꓥ꓿ ꓠꓬꓲ ꓟꓲ ꓕꓱ ꓡꓱ ꓙꓵꓹ ꓗꓪ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓹ ꓟ ꓠꓬ ꓚꓷꓹ ꓟꓶ ꓠꓹ ꓟ ꓟꓲꓽ ꓣꓱꓽ ꓚꓱꓹ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ꓿ ꓕꓱ ꓟ ꓠꓬ ꓮꓽ ꓠꓱ ꓬꓲ ꓚꓰꓹ ꓪꓴꓸ ꓦꓬꓼ ꓠꓬꓲ ꓗꓪ ꓠꓴꓽ ꓪꓽ ꓠꓬ ꓪꓴ-ꓢ ꓡꓰ ꯊꓰꓽ ꓟꓲ ꓠꓯ ꓡꓱꓸꓼ ꓔꓯ ꓬꓲꓻ ꓙꓬ ꓟꓲꓽ ꓪꓴꓽ ꓟꓶꓸ ꓩꓴ ꓡ ꓓꓴ ꓬꓰˍ ꓕꓯ ꓚꓷꓹ ꓟꓶ ꓠꓹ ꓟ ꓬꓲ ꓚꓱꓹ ꓠꓴꓽ ꓪꓽ ꓔꓯ ꓫꓬꓹ ꓝꓲˍ ꓐꓷ꓿ ꓖꓳ ꓟ ꓡꓰ ꓐꓰ ꓟꓲ ꓠꓯ ꓕꓱ ꓟ ꓟꓲ ꓠꓯ ꓞꓳ ꓤ ꓪꓽ ꓤ ꓮꓽ ꓙꓵ ꓔꓯ ꓥ ꓟꓲ ꓪꓴ-ꓢ ꓡꓰ ꓐꓯ ꓟꓴ ꓘꓶꓽ ꓠꓹ ꓟ ꓮꓽ ꓠꓱ ꓕꓽ ꓠꓬ ꓬꓲꓻ ꓙꓬ ꓡꓰ ꓘꓶꓽ ꓮ ꓟꓶ ꓣꓳꓽ ꓜꓶꓻ ꓦꓬꓼ ꓠꓬꓲ ꓗꓪ ꓠꓬ ꓛꓬꓼ ꓟꓵˍ ꓔꓳꓸ ꓗꓪ ꓕꓲ ꓞꓲꓼ ꓕꓲ ꓑ ꓫꓸ ꓙꓵ ꓠꓹ ꓟ ꓐꓯ ꓟꓴ ꓘꓶꓽˍ ꓟ ꓗꓪ ꓐꓰ ꓚꓷꓹ ꓟꓶ ꓠꓹ ꓟ ꓮꓽ ꓠꓱ ꓠꓴꓽ ꓪꓽ ꓦꓬꓼ ꓠꓬꓲ ꓗꓪ ꓮ ꓡꓲ ꓬꓰˍ ꓟ ꓐꓰ ꓠꓬꓲꓸ ꓟꓲ ꓣꓳꓽ ꓦꓬꓼ ꓠꓬꓲ ꓗꓪ ꓮ ꓡꓲ ꓥ ꓟ ꓔꓯ ꓔꓯꓺ ꓡꓯꓽ ꓘꓳ ꓢꓲ ꓠꓲ ꓕꓱ ꓡꓱ ꓐꓰ ꓢꓯꓼ ꓖꓶ ꓠꓲꓹ ꓫꓵˍ ꓟ ꓢꓯꓼ ꓖꓶ ꓙ ꓡꓯꓽ ꓘꓳ ꓠꓲꓹ ꓫꓵˍ ꓟ ꓥ ꓪ꓿ ꓣꓳ ꓟꓸ ꓟꓲ ꓝꓲꓸ ꓵ ꓠꓹ ꓟ ꓠꓬ ꓬꓲ ꓚꓰ ꓬꓲ ꓪꓴꓸ 6 ꓕꓱ 14 ꓝꓲꓸ 16 ꓝꓲꓸ ꓗꓪ ꓟ ꓟꓸ ꓟꓲ ꓗꓪ ꓐꓰ ꓵ ꓩꓴ ꓡ ꓥꓳ꓿ ꓬꓲ ꓚꓰ ꓬꓲ ꓪꓴꓸ ꓕꓳ ꓶ 6 ꓕꓱ 14 ꓝꓲꓸ 16 ꓝꓲꓸ꓿ ꓠꓴ ꓠꓬ ꓢꓲ-ꓒꓲ-ꓡꓰ ꓮꓽ ꓟꓬꓹ ꓗꓳꓹ ꓙꓳˍ ꓟ ꓦꓲ-ꓡꓲ ꓕꓲ ꓟ ꓫꓬꓹ ꓢꓲ ꓠꓯꓸꓼ ꓗꓪˍ ꓟꓲ ꓕꓯꓽ ꓢꓲ ꓗꓪˍ ꓟꓲ ꓕꓳ ꓜꓲꓽ ꓟꓲ ꓫꓵꓻ ꓔꓯꓸ ꓟꓳꓸ 300 ꓛꓬꓹ꓾ ꓦꓲ ꓔꓯꓸ ꓟꓳꓸ 50 ꓛꓬꓹ꓾ ꓟꓴ ꓔꓯꓸ ꓟꓳꓸ 30 ꓛꓬꓹ ꓙꓳˍ ꓟ ꓦꓲ-ꓡꓲ ꓫꓬꓹ꓿ ꓦꓲ-ꓡꓲ ꓠꓬ ꓢ ꓝꓸ ꓫꓬꓹ ꓢꓲ ꓬꓲ ꓒꓬꓽ ꓟꓶꓽ ꓠꓯꓸ ꓘꓪ ꓕꓲ ꓛꓬꓹ ꓟꓴ ꓙꓳˍ ꓟ ꓠꓬꓲ ꓟꓳꓻ ꓒꓲꓼ ꓕꓲ ꓟ ꓐꓰ ꓗꓹ ꓘꓶꓽ ꓕꓲ ꓒꓲꓼ ꓫꓬꓹ꓿ ꓥꓪ ꓡꓰ ꓟꓲ ꓠꓯ ꓔꓯ ꓬꓲꓻ ꓙꓬ ꓡꓰ ꓟꓶ ꓡꓰ ꓝꓲ ꓢꓲ ꓟꓵꓽ ꓕꓯ ꓗꓳꓹ ꓕꓯ ꓗꓪ ꓟ ꓢꓯꓸ ꓫꓵꓽ ꓮꓽ ꓙꓵ ꓔꓯ ꓛꓴ ꓛꓰꓹ ꓡꓰ ꓝꓲˍ ꓥꓳ ꓐꓰ ꓐꓳ ꓔ ꓡꓳ꓿ ꓠꓴ ꓪꓽ ꓦꓬꓼ ꓠꓬꓲ ꓗꓪ ꓪꓴ-ꓢ ꓡꓰ ꓟꓲ ꓠꓯ ꓡ ꓞꓳ ꓟꓸ ꓟꓽ ꓠ ꓢꓴ ꓐꓯ ꓟꓽ ꓓ ꓢꓴ ꓔꓯ ꓛꓬꓻ ꓒꓵꓽ ꓖꓶˍ ꓟ ꓝꓴꓲ ꓐꓯ ꓟꓴ ꓘꓶꓽ ꓡ ꓟ ꓦꓬꓼ ꓠꓬꓲ ꓠꓯꓸꓼ ꓗꓪ ꓪꓴ-ꓢ ꓡꓰ ꓬꓲ ꓔꓯ ꓐꓯ ꓓꓻ ꓢꓴ ꓟꓸ ꓠ ꓢꓴ ꓠꓴꓽ ꓪꓽ ꓠꓬ ꓙꓵꓻ ꓫꓬ ꓢꓴ ꓥ ꓢꓲ ꓪꓴ-ꓢ ꓐꓯ ꓘꓶ ꓔꓯ ꓒꓵꓽ ꓛꓳ ꓢꓴ ꓥ ꓪ꓿ ꓖꓳ ꓡꓱ ꓥ ꓟ ꓑꓶꓸ ꓓꓴ ꓪꓴ-ꓢ ꓡꓰ ꓠꓴꓽ ꓪꓽ ꓔꓯ ꓚꓬꓴ ꓟꓶ ꓠꓹ ꓟ ꓠꓴ ꓔꓯ ꓟꓲꓽ ꓐꓬꓱꓽ ꓘꓶꓽ ꓟꓸ ꓖꓶˍ ꓠꓲ ꓕꓱ ꓡꓱ ꓬꓰ ꓟ ꓥ ꓐꓯ ꓢꓲ ꓠꓲ ꓪꓴ-ꓢ ꓡꓰ ꓠꓴꓽ ꓪꓽ ꓔꓯ ꓦꓲ-ꓡꓲ ꓓꓽ ꓟ ꓫꓬꓹ ꓝꓸ ꓓꓴ ꓟ ꓥ ꓪ꓿ ꓫꓵꓻ ꓔꓯꓸ ꓟꓳꓸ 300 ꓛꓬꓹ꓾ ꓦꓲ ꓔꓯ ꓟꓳꓸ 50 ꓛꓬ꓾ ꓟꓴ ꓔꓯ ꓟꓳꓸ 30 ꓛꓬ ꓐꓰ ꓕꓱ ꓡꓱ ꓫꓬꓹ ꓐꓰ ꓐꓯˍ ꓕꓯ ꓦꓬꓼ ꓠꓬꓲ ꓖꓳ ꓟ ꓗꓪ ꓢꓲꓹ ꓒꓲꓼ ꓘꓶꓽ ꓢꓲ ꓠꓲ ꓢꓲꓹ ꓒꓲꓼ ꓫꓳꓽ ꓢꓲ ꓠꓲ ꓮ ꓡꓲ 300 ꓛꓬ ꓗꓪ ꓬꓲꓻ ꓙꓬ ꓟꓽ ꓓꓵꓽ ꓡ ꓠ ꓢꓲꓹ ꓒꓲꓼ ꓗꓪ ꓐꓰ ꓡꓲ ꓕꓲ ꓟ ꓝꓲꓸ ꓦꓲ ꓡꓲ ꓓꓽ ꓟ ꓕꓲ ꓟ ꓝꓲꓸ ꓐꓰ ꓟꓸ ꓩꓴ ꓡ ꓟ ꓐꓯ ꓘꓶꓽ ꓥ ꓐꓷ ꓐꓰ ꓢꓷꓸ ꓪ ꓓꓻˍ ꓡꓳ꓿ ꓖꓳ ꓡꓱ ꓠꓬꓲ ꓚꓱꓹ ꓟꓶ ꓠꓹ ꓟ ꓕꓱ ꓟ ꓠꓬ ꓪꓴ-ꓢ ꓡꓰ ꓠꓬ ꓦꓲ ꓡꓲ ꓓꓽ ꓟ ꓟꓽ ꓫꓬꓹ ꓫꓬꓹ ꓥ ꓟꓲ ꓠꓴꓽ ꓪꓽ ꓔꓯ ꓠꓬ ꓚꓱꓹ ꓟꓶ ꓚꓱꓹ ꓠꓬ ꓪꓴ-ꓢ ꓫꓬꓹ ꓗꓴˍ ꓓꓴ ꓥꓳ꓿ ꓟꓴꓽ ꓗꓪ ꓟꓲ ꓠꓯ ꓕꓲ ꓪꓴꓻ ꓟ ꓔꓯ ꓡꓰ ꓛꓳꓽ ꓠꓬꓲˍ ꓡꓰ ꓚꓰꓼ ꓓꓳ ꓡ ꓫꓵꓽ ꓠꓽ ꓠꓴꓽ ꓪꓽ ꓕꓲ ꓦꓲ ꓚꓱꓹ ꓟꓶ ꓠꓹ ꓟ ꓢꓯꓸ ꓫꓵꓽ ꓢꓯꓸ ꓙꓵꓽ ꓡꓲ ꓙꓰ ꓠꓹ ꓟ ꓪꓽ ꓑꓵ ꓕꓲ ꓑꓵ ꓕꓲ ꓟꓴ ꓓꓳ ꓡ ꓢꓲ ꓪꓴꓸ ꓗꓪ ꓓꓯ ꓠꓬꓹ ꓐꓯˍ ꓟꓲ ꓐꓯ ꓠꓸ ꓪꓳ ꓫꓵꓽ ꓥ ꓪ꓿ ꓪꓴ-ꓢ ꓠꓹ ꓫꓵꓽˍ ꓟꓲ ꓬꓰ ꓐ ꓡꓳ꓿ ꓖꓳ ꓡꓱ ꓥ ꓟꓲ ꓠꓴꓽ ꓪꓽ ꓠꓬꓲ ꓔꓯ ꓚꓱꓹ ꓟꓶ ꓠꓹ ꓟ ꓠꓬ ꓠꓴ ꓖꓶ ꓢꓯꓼ ꓩꓴ ꓛꓲ ꓥ ꓐꓯ ꓓꓴ ꓟ ꓪꓴ-ꓢ ꓡꓰ ꓐꓯ ꓛꓶꓽ ꓶꓻ ꓠꓲ ꓠꓴꓽ ꓪꓽ ꓔꓯ ꓦꓲ ꓡꓰ ꓫꓬꓹ ꓝꓲ ꓪ꓿ ꓮꓸ ꓞꓳꓹ ꓔꓯꓹ ꓛꓲ꓾ ꓮꓸ ꓕꓽ ꓔꓯꓹ ꓛꓲ꓾ ꓘꓶꓽ ꓛꓲ꓾ ꓕꓳꓽ ꓜꓲꓽ ꓠꓬꓲꓸ ꓜꓲꓽ ꓧꓪ ꓛꓲ꓾ ꓬꓲ ꓜꓲꓽ ꓟ ꓧꓪ ꓬꓲ ꓚꓱꓸ ꓗꓪ ꓬꓲꓻ ꓙꓬ ꓟꓽ ꓓꓵꓽ ꓡ ꓠꓹ ꓟ ꓕꓯꓽ ꓢꓲ ꓗꓪ ꓥ ꓟꓲ ꓠꓯꓸ ꓗꓪ ꓥ ꓟꓲ ꓟꓲ ꓠꓹ ꓟ ꓐꓱ ꓶ ꓕꓱ ꓟ ꓠꓽ ꓡꓳꓹ ꓫꓵꓽ ꓟꓲ ꓠꓹ ꓟ ꓥ꓿ ꓠꓴ ꓪꓽ ꓔꓯ ꓦꓲ ꓡꓲ ꓫꓬꓹ ꓝꓲˍ ꓟ ꓕꓱ ꓟ ꓠꓬ ꓡꓲꓽˍ ꓟ ꓟꓲꓽ ꓐꓬꓱꓼ ꓘꓶꓽ ꓥ꓿ ꓢꓲꓹ ꓜꓲ ꓓꓽ ꓟ ꓘꓶꓽ ꓠ ꓡꓳ꓾ ꓠꓬꓲꓽ ꓐꓶꓽ ꓘꓶꓽ ꓠ ꓡꓳ꓾ ꓬꓲ ꓒꓲꓽ ꓫꓳꓽ ꓠ ꓡꓳ꓾ ꓮꓽ ꓟꓬꓹ ꓫꓵꓽ ꓗꓪ ꓖꓳ ꓠ ꓡꓳ꓾ ꓚꓱꓸ ꓠ ꓡꓳ꓾ ꓟꓯꓻ ꓠ ꓡꓳ꓾ ꓟꓲꓽ ꓓꓽ ꓟ ꓥ꓿ 120 ꓘꓳ ꓖꓽ ꓡꓯꓼ ꓖꓽ ꓙꓵꓻ ꓗꓪ ꓛꓲ ꓠꓴ ꓪꓽ ꓔꓯ ꓟꓲꓽ ꓐꓬꓱꓼ ꓘꓶꓽ ꓟ ꓑꓵꓸ ꓦ ꓐꓷ꓿ ꓖꓳ ꓡꓱ ꓠꓬꓲ ꓖꓳ ꓟ ꓗꓪ ꓐꓰ ꓣꓳ ꓐꓱ ꓧꓪꓸ ꓛꓲ ꓓꓴ ꓮꓸ ꓫꓵ ꓮꓸ ꓫꓵ ꓙꓳˍ ꓟ ꓗꓪ ꓐꓰ ꓙꓻ ꓡꓯꓽ ꓘꓳ ꓙꓰ ꓓꓴ ꓥ ꓪ꓿ ꓬꓳ-ꓦ ꓕꓳ ꓶ 3 ꓕꓱ 16 ꓝꓲꓹ ꓗꓪ ꓐꓯ ꓕꓯ ꓠꓬ ꓮꓽ ꓟ ꓥ ꓟꓲ ꓬꓲ ꓔꓯ ꓙꓵꓻ ꓠꓬ ꓟꓽ ꓟꓶ ꓡꓰ ꓢꓲ ꓕꓲ ꓞꓲꓼ ꓕꓲ ꓑ ꓟ ꓢꓯꓼ ꓟꓬ ꓟꓶ ꓠꓹ ꓟ ꓪꓴ-ꓢ ꓠꓬ ꓬꓲ ꓤ ꓔꓲꓸ ꓔꓯ ꓖꓶ ꓗꓷ ꓗꓪ ꓛꓲ ꓟꓲ ꓠꓯ ꓞꓳ ꓤ ꓔꓯ ꓠꓲꓹ ꓠꓵ ꓥ ꓐꓰ ꓐꓳ ꓔ ꓡꓳ꓿ ꓕꓲ ꓔꓱꓹ ꓓꓵꓽ ꓙꓽ ꓠꓬꓲ ꓐꓯ ꓠꓬ ꓠꓯ ꓪꓴ-ꓢ ꓠꓽ ꓠꓬꓲ ꓔꓲ ꓗꓹ ꓛꓲ ꓠꓽ ꓬꓲ ꓔꓯ ꓙꓵꓻ ꓢꓲ ꓘꓳ ꓣꓴ ꓕꓲ ꓖꓼ ꓢꓯꓼ ꓟꓬ ꓟꓶˍ ꓡꓳ꓾ ꓚꓱꓹ ꓟꓶˍ ꓡꓳ ꓐꓰ ꓦ ꓡꓲ ꓕꓲ ꓚꓱꓹ ꓗꓪ ꓓꓵꓽ ꓙꓽ ꓠꓬ ꓖꓳ ꓡꓱ ꓥꓳ꓿ ꓖꓳ ꓡꓱ ꓥ ꓟꓲ ꓠꓯꓸ ꓠꓯꓸ ꓕꓲ ꓚꓱꓹ ꓗꓪ ꓓꓵꓽ ꓙꓽ ꓡ ꓥꓳ ꓐꓯ ꓠꓬ ꓬ-ꓗꓴ 2 ꓕꓱ 19 ꓝꓲꓸ 20 ꓝꓲꓸ ꓗꓪ ꓡꓳꓸ ꓠꓬ ꓕꓯ ꓞꓳ ꓖꓳ ꓙꓵꓻ ꓠꓲꓹ ꓠꓬ ꓟꓲꓽˍ ꓐꓰ ꓗꓷ ꓞꓹ ꓕꓯ ꓫꓵꓻ ꓞꓹ ꓟ ꓥ ꓟ ꓠꓴ ꓢꓷꓸ ꓠꓲꓹ ꓟꓽ ꓫꓸ ꓡ꓿ ꓙꓵꓻ ꓠꓲꓹ ꓠꓬ ꓬꓰ ꓓꓳ ꓡ ꓟ ꓡꓯꓼ ꓕꓲ ꓟꓲꓽ ꓙꓳˍ ꓟ ꓗꓪ ꓐꓰ ꓢꓲꓸˍ ꓡꓰ ꓚꓱꓹ ꓟꓶ ꓓꓽ ꓪꓳ ꓫꓵꓽ ꓥ ꓪ꓿ ꓙꓵꓻ ꓓꓰꓽ ꓙꓵꓻ ꓠꓬꓹ ꓢꓲ ꓠꓲ ꓟꓽ ꓡꓱ ꓔꓬ ꓥꓳ ꓐꓯ ꓠꓬ ꓠꓲꓽˍ ꓟꓲ ꓙꓵꓻ ꓢꓲ ꓛꓱꓽ ꓛꓱꓽ ꓡꓰꓳ ꓐꓰ ꓬ-ꓗꓴ ꓡꓰ ꓬ-ꓗꓴ ꓕꓳ ꓶ ꓗꓪ ꓘꓶꓸ ꓖꓶ ꓡ ꓟ ꓐꓯ ꓘꓶꓽˍ ꓟꓲ ꓣꓳ ꓔꓯ ꓙꓳˍ ꓡꓳ꓿ ꓖꓳ ꓡꓱ ꓥ ꓟ ꓑꓶꓸ ꓓꓴ ꓕꓱ ꓗꓪ ꓠꓴꓽ ꓪꓽ ꓦꓲ ꓡꓲ ꓗꓪ ꓐꓰ ꓡꓳꓸ ꓠꓬ ꓕꓯ ꓬꓲ ꓪꓴꓸ ꓕꓲ ꓘꓶꓽ ꓗꓪ ꓕꓱ ꓡꓱ ꓥꓳ꓿ ꓢꓲꓹ ꓜꓲ ꓘꓶꓹ ꓢꓲ ꓠꓲ ꓢꓲꓹ ꓒꓲꓽ ꓫꓳꓽ ꓟꓲꓽ ꓟ ꓟꓯꓼ ꓝꓲˍ ꓓꓴ ꓟ ꓥ ꓪ꓿ ꓖꓳ ꓟ ꓡꓰ ꓐꓰ ꓠꓬꓲꓸ ꓟꓲ ꓣꓳ ꓘꓴ ꓜꓲ ꓞꓳ ꓔꓯ ꓥ ꓟꓲ ꓖ-ꓡ-ꓕꓲ-ꓬ ꓕꓳ ꓶ 2 ꓕꓱ 20 ꓝꓲꓸ ꓗꓪ ꓥꓪ ꓐꓯˍ ꓟ ꓥꓪ ꓠꓲꓹ ꓡꓶꓽ ꓫꓱꓹ ꓕꓱ ꓟ ꓔꓯ ꓠꓬ ꓢꓲꓹ ꓜꓲ ꓘꓶꓽ ꓡꓰ ꓘꓶꓹ ꓘꓶꓹ ꓩꓴ ꓠ ꓔꓳꓸ ꓫꓵꓽ ꓬꓲ ꓟꓸ ꓟꓲꓽ ꓟ ꓕꓱ ꓡꓱ ꓙꓳ ꓥ꓿ ꓢꓲꓹ ꓒꓲꓽ ꓫꓳꓽ ꓢꓲ ꓠꓲ ꓦꓲ ꓡꓲ ꓝꓲꓸ ꓔ ꓟ ꓡꓰ ꓐꓰ ꓣꓳ ꓫꓱꓹ ꓟ ꓠꓽ ꓩꓴ ꓢꓲ ꓠꓲ ꓬꓰ-ꓢꓴ ꓬꓲ ꓫꓱꓹ ꓟ ꓠꓯꓸꓼ ꓗꓪ ꓣꓳ ꓫꓱꓹ ꓮꓽ ꓙꓵ ꓟ ꓠꓬ ꓬꓰ-ꓢꓴ ꓫꓱꓹ ꓕꓱ ꓡꓱ ꓑꓶꓸ ꓡꓰ ꓝꓲ꓾ ꓕꓱ ꓡꓱ ꓑꓶꓸ ꓡꓰˍ ꓟ ꓗꓪ ꓐꓰ ꓢꓲ ꓡꓰ ꓦꓲ ꓡꓲ ꓓꓽ ꓟ ꓝꓲꓸ ꓔ ꓟ ꓡꓰ ꓐꓰ ꓣꓳ ꓫꓱꓹ ꓟ ꓘꓶꓽ ꓠ ꓔ ꓟ ꓘꓶꓽ ꓩꓴ꓾ ꓫꓳꓽ ꓠ ꓔ ꓟ ꓫꓳꓽ ꓩꓴ꓾ ꓐꓬꓼ ꓠ ꓔ ꓟ ꓐꓬꓼ ꓩꓴ꓾ ꓑꓽ ꓠ ꓔ ꓟ ꓑꓽ ꓩꓴ꓾ ꓟꓽ ꓙꓲ ꓟ ꓙꓲ ꓬꓲ ꓠ ꓓꓴ ꓬꓲ ꓠ ꓓꓴ ꓮꓽ ꓙꓵ ꓟ ꓑꓽ ꓩꓴ ꓢꓲ ꓠꓲ ꓪꓵꓸ ꓡꓱꓼ ꓡꓱ ꓐꓯ ꓓꓴ ꓟꓽ ꓙꓳˍ ꓟ ꓓꓰꓽ ꓦꓲ ꓡꓲ ꓝꓲꓸ ꓔ ꓟ ꓡꓰ ꓐꓰ ꓣꓳ ꓥ ꓟꓲ ꓪꓴ-ꓢ ꓕꓳ ꓶ ꓗꓪ ꓖ-ꓡ-ꓕꓲ-ꓬ ꓕꓳ ꓶ 2 ꓕꓱ 20 ꓝꓲꓸ ꓗꓪ ꓚꓲ ꓛꓬ ꓠꓲꓹ ꓡꓶꓽ ꓟ ꓠꓽ ꓩꓴ ꓢꓲ ꓬꓰ-ꓢꓴ ꓠꓬ ꓮ ꓡꓲ ꓬꓰ ꓐꓯ ꓖꓳ ꓡꓱ ꓬꓰˍ ꓟ ꓗꓪ ꓐꓰ ꓢꓲ ꓡꓰ ꓚꓱꓹ ꓟꓶˍ ꓟ ꓦꓲ ꓡꓲ ꓡꓰ ꓐꓰ ꓒꓬꓱꓼ ꓡꓳ ꓫꓵꓽ ꓥ ꓐꓰ ꓕꓲ ꓘꓶꓽ ꓠꓬ ꓕꓱ ꓗꓪ ꓥ꓿ ꓠꓬꓲꓽ ꓟ ꓕꓲ ꓟ ꓠꓬ ꓦꓲ ꓡꓲ ꓝꓲꓸ ꓓꓳ ꓡꓰˍ ꓕꓯ ꓕꓯꓽ ꓢꓲ ꓗꓪˍ ꓟꓲ ꓠꓯꓸ ꓘꓪ ꓗꓪ ꓥ ꓟꓲ ꓕꓳ ꓜꓲꓽ ꓟꓲ ꓐꓯˍ ꓥ꓿ ꓕꓳ ꓜꓲꓽ ꓮꓸ ꓙꓬ ꓟꓽ ꓓꓵꓽ ꓡ ꓠ ꓶꓹ ꓠꓶˍ ꓡꓰ ꓔ ꓟ ꓕꓱ ꓡꓱ ꓠꓶꓽ ꓩꓴ ꓗꓷ ꓐꓰ ꓐꓯ ꓔ ꓡꓳ꓿ ꓕꓱ ꓟ ꓠꓬ ꓬꓲ ꓚꓰ ꓬꓲ ꓪꓴꓸ 6 ꓕꓱ 14 ꓝꓲꓸ ꓗꓪ ꓥ ꓪ꓿ ꓖꓳ ꓟ ꓡꓰ ꓐꓰ ꓠꓬꓲꓸ ꓟꓲ ꓣꓳ ꓘꓴ ꓜꓲ ꓞꓳ ꓐꓴ ꓕꓲ ꓞꓲꓼ ꓕꓲ ꓑ ꓛꓬꓼ ꓟꓵˍ ꓔꓳ ꓗꓪ ꓫꓸ ꓙꓵˍ ꓟ ꓗꓪ ꓐꓰ ꓚꓬꓴ ꓠꓹ ꓟ ꓐꓱ ꓶ ꓠꓬ ꓕꓳ ꓜꓲꓽ ꓟꓲ ꓠ ꓗꓹ ꓬꓲ ꓓꓯꓽ ꓢ ꓖꓶ ꓟꓲ ꓬꓲ ꓘꓴꓽ ꓖꓶ ꓟꓲ ꓬꓲꓻ ꓙꓬ ꓟ ꓕꓽ ꓓꓵꓽ ꓡ ꓝꓲ꓾ ꓪꓴ-ꓢ ꓦꓶꓽ ꓠꓲꓹ ꓐꓯ ꓟꓴ ꓟ ꓕꓽ ꓬꓯꓼ ꓡ ꓝꓲ꓾ ꓬꓲꓻ ꓙꓬ ꓟ ꓓꓵꓽ ꓡ ꓥꓳ ꓐꓯ ꓪꓴ-ꓢ ꓦꓶꓽ ꓠꓲꓹ ꓟ ꓪꓴꓸ ꓗꓪ ꓓꓵꓽ ꓡ ꓪꓴꓸ ꓫꓬ ꓠꓲ ꓮꓽ ꓙꓵ ꓔꓵꓸ ꓫꓵꓽ ꓟ ꓓꓰꓽ ꓥꓳ꓿ ꓬꓲꓻ ꓙꓬ ꓟꓽ ꓓꓵꓽ ꓡ ꓕꓯ ꓠꓴ ꓪꓽ ꓔꓵꓸ ꓫꓵꓽ ꓓꓴ ꓟꓽ ꓙꓳ꓿ ꓖꓳ ꓟ ꓡꓰ ꓐꓰ ꓣꓳ-ꓟ ꓕꓳ ꓶ 13 ꓕꓱ 14 ꓝꓲꓸ ꓗꓪ ꓐꓯ ꓕꓯ ꓠꓬ ꓣꓳ ꓢꓲ ꓒꓽ ꓬꓰ-ꓢꓴ ꓙꓲ-ꓢꓴ ꓔꓯ ꓠꓽ ꓐꓴ ꓞꓶꓽ ꓖꓪ ꓟ ꓡꓰ ꓐꓰ ꓖꓪꓽ ꓔ ꓢꓲ ꓧꓪꓽ ꓖꓳ ꓓꓱꓽ ꓗꓪ ꓟ ꓦꓯꓸ ꓠꓲꓹ ꓙꓵꓽˍ ꓟ ꓕꓽ ꓬꓰ ꓐꓰ꓿ ꓳꓸ ꓟ ꓠꓬ ꓐꓴ ꓞꓶꓽ ꓖꓪ ꓟ ꓡꓰ ꓐꓰ ꓬꓰ-ꓢꓴ ꓔꓯ ꓕꓱ ꓡꓱ ꓖꓪꓽ ꓔ ꓕꓯꓽ ꓢꓲ ꓗꓪ ꓠꓴꓽ ꓪꓽ ꓦꓲ ꓡꓲ ꓫꓬꓹ ꓓꓳ ꓡꓰ ꓕꓯ ꓬꓲ ꓜꓲꓽ ꓟꓲ ꓢꓲ ꓬꓲꓻ ꓙꓬ ꓟꓽ ꓓꓵꓽ ꓡ ꓠ ꓟꓬꓸ ꓟ ꓡꓰ ꓐꓰ ꓬꓰ-ꓢꓴ ꓔꓯ ꓠꓬ ꓕꓱ ꓡꓱ ꓣꓳ ꓐꓴ ꓞꓶꓽ ꓖꓪ ꓟ ꓡꓰ ꓐꓰ ꓖꓪꓽ ꓕꓲ ꓔ ꓕꓯ ꓪꓴ-ꓢ ꓟꓲꓽ ꓙꓬ ꓗꓪ ꓪꓴ-ꓢ ꓦꓶꓻ ꓠꓲꓹ ꓐꓯ ꓟꓴ ꓟꓽ ꓬꓯꓼ ꓡ꓿ ꓒꓲ-ꓡꓲ-ꓒꓲ 2 ꓕꓱ 5 ꓝꓲꓸ ꓗꓪ ꓡꓳꓸ ꓠꓬ ꓕꓯ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓴ ꓪꓽ ꓠꓯꓸꓼ ꓗꓪˍ ꓟꓲ ꓓꓯꓹ ꓝꓲ ꓐꓯˍ꓿ ꓬꓲ ꓘꓴꓽ ꓠꓯꓸꓼ ꓗꓪ ꓥ ꓟꓲ ꓬꓰ-ꓢꓴ ꓬꓲ ꓫꓱꓹ꓾ ꓬꓰ-ꓢꓴ ꓬꓲ ꓠꓲꓹ ꓟ꓾ ꓬꓰ-ꓢꓴ ꓓꓵꓽ ꓙˍ ꓟ ꓡꓰ ꓬꓰ-ꓢꓴ ꓬꓲ ꓫꓱꓹ ꓡꓰ ꓐꓰ ꓑꓵꓺ ꓓꓳ ꓡ ꓝꓲ꓿ ꓪꓴꓸ ꓕꓽ ꓠꓬ ꓠꓴꓽ ꓪꓽ ꓠꓬ ꓕꓯꓽ ꓢꓲ ꓗꓪ ꓖꓶ꓾ ꓠꓯꓸ ꓘꓪ ꓗꓪ ꓖꓶ꓾ ꓕꓳ ꓜꓲꓽ ꓟꓬꓸ ꓟ ꓑꓶꓸ ꓓꓴ ꓠꓴꓽ ꓪꓽ ꓦꓲ ꓡꓰ ꓠꓬ ꓟꓲ ꓠꓯ ꓗꓪ ꓓꓰꓺ ꓟꓽ ꓓ꓾ ꓬꓲꓻ ꓙꓬ ꓘꓴꓽ ꓔꓵꓸ ꓟꓽ ꓓ ꓟ ꓡꓰ ꓐꓰ꓿ ꓠꓬꓲꓸ ꓟꓲ ꓣꓳꓽ ꓥ ꓟꓲ ꓬꓰ-ꓢꓴ ꓬꓲ ꓫꓱꓹ ꓠꓬ ꓕꓯꓽ ꓢꓲ ꓗꓪ ꓖꓶ ꓬꓰ-ꓢꓴ ꓔꓯ ꓐꓴ ꓞꓶꓽ ꓡꓰ ꓐꓰ ꓖꓪꓽ ꓠꓯꓸ ꓗꓪ ꓗꓪ ꓖꓶ ꓬꓰ-ꓢꓴ ꓬꓲ ꓠꓲꓹ ꓟ ꓬꓲ ꓫꓱꓹ ꓣꓳꓽ ꓠꓯꓸ ꓗꓪ ꓙꓳ ꓡ ꓕꓯ ꓪꓴ-ꓢ ꓦꓶꓻ ꓠꓲꓹ ꓕꓲ ꓞꓲꓼ ꓕꓲ ꓑ ꓫꓸ ꓙꓵˍ ꓟ ꓛꓬꓼ ꓟꓵˍ ꓔꓳꓸ ꓗꓪ ꓐꓯ ꓟꓴ ꓗꓪ ꓣꓳꓽ ꓓꓵꓽ ꓖꓰ ꓟꓽ ꓛꓵꓳ꓿ ꓬꓰ-ꓢꓴ ꓐꓴ ꓠꓬꓲ ꓣꓳꓽ ꓠꓬ ꓚꓬꓴ ꓟꓶ ꓡꓰꓳ꓿ ꓠꓬꓲꓽ ꓘꓶꓽ ꓠꓬ ꓕꓱ ꓟ ꓢ ꓟ ꓕꓲ ꓟ ꓗꓪ ꓡꓳꓸ ꓠꓬꓹ ꓕꓯ ꓠꓴꓽ ꓪꓽ ꓦꓲ ꓡꓲ ꓗꓪ ꓐꓰ ꓔꓯꓺ ꓓꓴ ꓙꓵꓽ ꓙˍ ꓕꓯ ꓚꓬꓴ ꓟꓶ ꓠꓹ ꓟ ꓠꓬ ꓦꓲ ꓡꓲ ꓟ ꓢ ꓚ ꓫꓬꓹ ꓠ ꓗꓹ ꓥ ꓐꓯˍ꓿ ꓬꓲ ꓚꓰꓹ ꓪꓴꓸ ꓕꓳ ꓶ 6 ꓕꓱ 16 ꓝꓲ ꓠꓯꓸꓼ ꓗꓪ ꓢ ꓚ ꓫꓬꓹ 30 ꓛꓬ ꓕꓲ ꓚ ꓟ ꓗꓪ 10 ꓛꓬ 10 ꓛꓬ 30 ꓛꓬ ꓫꓬꓹ ꓖꓳ ꓟ ꓠꓬ ꓢ ꓚ ꓐꓯˍ ꓟ ꓬꓲ ꓟꓸ ꓟꓲꓽ ꓠꓬꓹ ꓫꓵꓽ ꓥ ꓐꓯ ꓕꓯ ꓠꓬ ꓟ-ꓕꓲ ꓕꓳ ꓶ 28 ꓕꓱ 19 ꓝꓲ ꓠꓯꓸꓼ ꓗꓪ ꓕꓱ ꓡꓱ ꓐꓯˍ꓿ ꓶꓼ ꓓꓳ ꓫꓱꓹ ꓓꓳ ꓔꓯ ꓙꓵꓻ ꓢꓲ ꓘꓳ ꓣꓴ ꓡ ꓢꓴ ꓔꓯ ꓐꓹ ꓐ ꓮ ꓐꓲ ꓢꓲꓽ ꓫꓬ ꓟ ꓟꓬꓱꓺ ꓗꓪ ꓐꓰ ꓗꓳ ꓓꓱ ꓔꓲꓹ ꓖꓶ꓿ ꓐꓹ ꓐ ꓮ ꓐꓲ ꓢꓲꓽ ꓫꓬ ꓟ ꓢ ꓟꓽ ꓟ ꓥꓳ꓿ ꓠꓴꓽ ꓪꓽ ꓚꓬꓴ ꓟꓶ ꓠꓹ ꓟ ꓠꓬ ꓦꓲ ꓡꓲ ꓢ ꓚ ꓫꓬꓹ ꓢꓲ ꓠꓲ ꓚꓬꓴ ꓟꓶ ꓡꓰˍ ꓟ ꓡꓰ ꓐꓰ ꓢ ꓚ ꓟ ꓘꓴꓽ ꓠꓯꓸꓼ ꓗꓪ ꓐꓳ ꓡꓳ ꓚꓬ ꓑꓴ ꓫꓵꓽ ꓓꓵˍ ꓥ ꓟꓲ ꓢꓯꓸ ꓫꓵꓽ ꓢꓯꓸ ꓙꓵꓽ ꓫꓵꓽ ꓥ ꓟꓲ ꓮꓽ ꓙꓵ ꓡꓱꓸ ꓠꓬ ꓪꓴꓸ ꓗꓪ ꓡꓱꓼ ꓞꓹ ꓢꓴ ꓮꓽ ꓙꓵ ꓚꓬꓴ ꓟꓶ ꓡꓰꓳ꓿ ꓠꓬꓲꓸ ꓟꓲ ꓬꓰ-ꓢꓴ ꓙꓲ-ꓢꓴ ꓠꓯꓸꓼ ꓗꓪ ꓐꓹ ꓐ ꓮ ꓐꓲ ꓢꓲꓽ ꓫꓬ ꓟ ꓟꓬꓱꓺ ꓗꓪ ꓐꓰ ꓗꓳ ꓓꓱ ꓔꓲꓽ ꓢꓲ ꓙꓵꓻ ꓢꓲ ꓘꓳ ꓣꓴ ꓢꓴ ꓢ ꓣꓳ ꓕꓲ ꓗꓳ ꓓꓱ ꓪꓴ-ꓢ ꓔꓯ ꓘꓳ ꓣꓴ ꓢꓴ ꓠꓬ ꓪꓴ-ꓢ ꓦꓶꓽ ꓠꓲꓹ ꓛꓬꓼ ꓟꓵˍ ꓔꓳꓸ ꓐꓯ ꓟꓴ ꓗꓪ ꓐꓰ ꓣꓳˍ ꓟꓲ ꓡꓲꓹ ꓙꓰ ꓟꓶˍ ꓟ ꓠꓬ ꓐꓹ ꓐ ꓪꓴ-ꓢ ꓢ ꓣꓳ ꓕꓲ ꓗꓳ ꓓꓱ ꓔꓯ ꓘꓳ ꓣꓴ ꓙꓲˍ ꓟ ꓗꓪ ꓐꓰ ꓥ ꓪ ꓐꓰ ꓢ ꓘꓶꓽ ꓠꓬ ꓕꓲ ꓗꓪ ꓥ꓿ ꓦꓲ ꓡꓲ ꓠꓯꓸꓼ ꓗꓪ ꓡꓲꓸ ꓟ ꓕꓲ ꓟ ꓠꓬ ꓦꓲ ꓡꓲ ꓠꓯꓸꓼ ꓗꓪ ꓠꓬ ꓠꓬꓲ ꓟꓳꓻ ꓓꓴ ꓒꓲꓼ ꓕꓲ ꓛꓬꓹ ꓟꓴˍ ꓟ ꓠꓬꓲ ꓟꓳꓻ ꓓꓴ ꓒꓲꓼ ꓕꓲ ꓟ ꓫꓬꓹ ꓕꓱ ꓡꓱ ꓐꓯˍ꓿ ꓕꓱ ꓟ ꓠꓬ ꓬꓲ ꓚꓰ ꓪꓴꓸ 6 ꓕꓱ 16 ꓝꓲꓸ ꓗꓪ ꓐꓳ ꓔ ꓡꓳ꓿ ꓬꓰ-ꓢꓴ ꓙꓲ-ꓢꓴ ꓠꓬ ꓠꓬꓲꓸ ꓟꓲ ꓣꓳ ꓘꓴ ꓜꓲ ꓞꓳ ꓗꓪ ꓠꓬ ꓬꓳ-ꓦ ꓕꓳ ꓶ 1 ꓕꓱ 9 ꓝꓲꓸ ꓗꓪ ꓬꓰ-ꓢꓴ ꓙꓲ-ꓢꓴ ꓠꓬ ꓟꓲ ꓠꓯ ꓠꓬꓲ ꓟꓳꓻ ꓓꓴ ꓥ ꓪ꓿ ꓬꓰ-ꓢꓴ ꓗꓪ ꓐꓰ ꓟꓽ ꓥ ꓠꓬ ꓠꓬꓲ ꓟꓳꓻ ꓓꓴ ꓟꓽ ꓙꓳ꓿ ꓬꓰ-ꓢꓴ ꓠꓬ ꓟꓲ ꓠꓯ ꓗꓪ ꓠꓯ ꓞꓲꓹ ꓠꓯ ꓕꓳꓽ ꓟ ꓗꓪ ꓪꓴ-ꓢ ꓔꓯ ꓟꓽ ꓢꓷꓸ ꓟ ꓪ ꓡ ꓢꓲ ꓬꓲ ꓠꓬ ꓠꓬꓲ ꓟꓳꓻ ꓓꓴ ꓔꓯꓹ ꓖꓶ ꓡ꓾ ꓪꓴ-ꓢ ꓐꓯ ꓘꓶ ꓠꓬ ꓠꓬꓲ ꓟꓳꓻ ꓓꓴ ꓥ ꓢꓲ ꓪꓴ-ꓢ ꓐꓯ ꓘꓶ ꓟꓸ ꓖꓶ ꓡ ꓢꓲ ꓪꓴ-ꓢ ꓮ ꓡꓲ ꓥ ꓟ ꓐꓰ ꓪꓴ-ꓢ ꓠꓲꓹ ꓡꓶꓽ ꓮ ꓡꓲ ꓥ ꓟ ꓮꓽ ꓙꓵ ꓟꓳ-ꓫꓬꓼ ꓡꓲ ꓗꓪ ꓛꓲ ꓢꓲꓽ ꓫꓬ ꓕꓳ ꓶ ꓗꓪ ꓐꓰ ꓣꓳ ꓔꓯ ꓟꓸ ꓖꓶ ꓡ ꓟ ꓠꓬꓲ ꓟꓳꓻ ꓒꓲꓼ ꓠꓬ ꓕꓲ ꓒꓲꓼ ꓡꓰ ꓫꓬꓹ ꓐꓯˍ ꓟ ꓠꓬ ꓠꓬꓲ ꓟꓳꓻ ꓓꓴ ꓠꓬ ꓬꓰ-ꓢꓴ ꓬꓲ ꓕꓲ ꓣꓳˍ ꓡꓰ ꓥꓳ ꓐꓰ ꓢꓲꓽ ꓫꓬ ꓕꓳ ꓶ ꓗꓪ ꓬꓲ ꓔꓯ ꓓꓴ ꓕꓱ ꓡꓱ ꓢꓷꓸ ꓟꓶ ꓓꓻˍ ꓡꓳ꓿ ꓥꓪꓽ ꓟ ꓕꓲ ꓟ ꓗꓹ ꓘꓶꓽ ꓒꓲꓼ ꓕꓲ ꓟ ꓡꓰ ꓫꓬꓹ ꓐꓰ ꓬꓲ ꓚꓰ ꓪꓴꓸ 6 ꓕꓱ 16 ꓝꓲꓸ ꓗꓪ ꓐꓳ ꓔ ꓡꓳ꓿ ꓠꓬꓲꓸ ꓟꓳꓻ ꓓꓴ ꓕꓲ ꓟ ꓗꓹ ꓘꓶꓽ ꓕꓲ ꓒꓲꓼ ꓫꓬꓹ ꓐꓯꓳ꓿ ꓗꓹ ꓘꓶꓽ ꓠꓬ ꓦ ꓟ ꓥ ꓟꓲ ꓓꓵꓽ ꓓꓻ ꓠ ꓮꓽ ꓐꓶꓹ ꓪꓴꓻ ꓣꓳ ꓕꓲ ꓟ ꓫꓬꓹ ꓠ ꓗꓷ ꓡꓰ ꓓꓴ ꓟ ꓥ ꓪ꓿ ꓬꓲ ꓤ ꓠꓬꓲ ꓤ ꓐꓴ ꓟꓴꓽ ꓗꓪ ꓦꓲ ꓗꓪ ꓓꓵꓽ ꓙꓰ ꓠꓹ ꓟ ꓗꓹ ꓘꓶꓽ ꓒꓲꓼ ꓠꓬ ꓬꓳ-ꓦ ꯊꓳ ꓶ 10 ꓕꓱ 9 ꓝꓲꓸ ꓗꓪ ꓮ ꓣꓳ ꓗꓹ ꓘꓶꓽ ꓠꓬ ꓥꓪ ꓥꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳˍ ꓟꓲ ꓟꓽ ꓙꓳ ꓐꓰ ꓬꓰ-ꓢꓴ ꓡꓰ ꓟꓹ ꓔ ꓪ꓿ ꓖꓳ ꓡꓱ ꓠꓬꓲ ꓠꓬꓲꓸ ꓟꓲ ꓦꓲ ꓡꓲ ꓓꓽ ꓟ ꓗꓪ ꓓꓵꓽ ꓙꓰ ꓠꓹ ꓟ ꓗꓹ ꓘꓶꓽ ꓠꓬ ꓬꓲ ꓒꓲꓼ ꓕꓲ ꓒꓲꓼ ꓙꓳ ꓢꓲ ꓖꓳ ꓕꓲ ꓒꓲꓼ ꓟ ꓗꓪ ꓟꓽ ꓓꓵꓽ ꓙꓰ ꓠꓬ ꓬꓲ ꓫꓸ ꓕꓲ ꓫꓸ ꓗꓪ ꓚꓳꓸ ꓡꓰ ꓡꓱꓼ ꓬꓰ ꓟꓽ ꓓ꓿ ꓬꓲꓼ ꓚꓬ ꓡꓰ ꓓꓵꓽ ꓡ ꓟꓽ ꓓ꓿ ꓕꓳ ꓜꓲꓽ ꓟꓲ ꓦ ꓟ ꓑꓶꓸ ꓓꓴ ꓖꓳ ꓟ ꓡꓰ ꓐꓰ ꓟꓲ ꓠꓯ ꓕꓳ ꓤ ꓪꓽ ꓤ ꓚꓱꓹ ꓟꓶ ꓠꓹ ꓟ ꓬꓲ ꓒꓲꓼ ꓠꓬ ꓝꓲ ꓓꓴ ꓕꓳ ꓶ 4 ꓕꓱ 12 ꓝꓲꓹ ꓗꓪ ꓟꓴꓽ ꓗꓪ ꓠꓯꓸ ꓗꓪ ꓞꓳ ꓤ ꓗꓳ ꓡꓳ ꓗꓪ ꓣꓳ ꓔꓯ ꓢꓯꓼ ꓟꓬ ꓝꓸ ꓠꓹ ꓟ ꓬꓰ-ꓢꓴ ꓬꓲ ꓕꓲ ꓣꓳˍ ꓓꓰꓽ ꓥ ꓪ꓿ ꓡꓯꓼ ꓐꓳ ꓔꓶꓸ ꓓꓴ ꓗꓪ ꓖꓳ ꓡ ꓖꓳ ꓕ ꓗꓪ ꓫꓵꓻ ꓙ ꓗꓷ ꓟ ꓣꓳ ꓚꓬꓴ ꓢꓲ ꓒꓽ ꓔꓯ ꓙꓵꓻ ꓢꓲ ꓘꓳ ꓣꓴ ꓢꓲ ꓬꓲ ꓕꓵꓼ ꓪ ꓖꓶ ꓔ ꓟ ꓡꓰ ꓐꓰ ꓠ ꓡꓳꓹ ꓒꓵꓽ ꓛꓳˍ ꓟ ꓗꓪ ꓐꓰ ꓢꓲˍ ꓡꓰ ꓢꓯꓼ ꓟꓬ ꓝꓸ ꓟꓶ ꓢꓴ ꓒꓬꓱꓼ ꓡ ꓓꓻ ꓫꓵꓽ ꓥ ꓪ ꓐꓰ ꓣꓳ ꓐꓱ ꓶ ꓢꓳ ꓣꓴ ꓓꓴ ꓙꓳˍ ꓡꓳ꓿ ꓛꓳꓽ ꓟ ꓕꓲ ꓟ ꓦꓲ ꓡꓲ ꓗꓪ ꓐꓰ ꓔꓯ ꓢꓳ ꓓꓴ ꓛꓳꓽ ꓟ ꓕꓲ ꓟ ꓠꓬ ꓮꓸ ꓫꓵ ꓥ ꓡ ꓐꓯ ꓔꓯ ꓦꓲ ꓡꓲ ꓗꓪ ꓔꓬ ꓢꓴ ꓐꓴ ꓜꓽ ꓓꓴ ꓓꓳꓻ ꓓꓴ ꓠꓬ ꓠꓴꓽ ꓪꓽ ꓡꓰ ꓙꓽ ꓖꓶ ꓔ ꓟ ꓔꓯ ꓕꓲ ꓜꓽ ꓠ ꓗꓹ ꓐꓰ ꓬꓲ ꓚꓰ ꓪꓴꓸ 6 ꓕꓱ 21 ꓝꓲꓸ ꓗꓪ ꓐꓳ ꓔ ꓡꓳ꓿ ꓠꓴꓽ ꓪꓽ ꓠꓬ ꓢꓯꓸ ꓫꓵꓽ ꓢꓯꓸ ꓙꓵꓽ ꓐꓱ ꓶ ꓜꓽ ꓓꓴ ꓙꓽ ꓖꓶˍ ꓡꓳ꓿ ꓠꓱꓸ ꓐꓯꓼ ꓦꓲ ꓡꓲ ꓘꓴꓽ ꓗꓪ ꓡꓴꓽ ꓔꓬ ꓕꓯ ꓠꓬ ꓢꓲꓹ ꓒꓬꓽ ꓠꓬꓴ ꓞꓷꓹ ꓢꓴˍ ꓟꓲ ꓞꓷꓹ ꓪ ꓟꓽ ꓓꓻꓳ꓿ ꓢꓲꓹ ꓢꓶꓽ ꓜꓽ ꓠꓲꓹ ꓫꓵˍ ꓟꓲ ꓜꓽ ꓪ ꓟꓽ ꓓꓻꓳ꓿ ꓟꓴꓽ ꓜꓽ ꓫꓵꓸ ꓤ ꓝꓲꓹ ꓠꓲꓹ ꓫꓵˍ ꓟꓲ ꓞꓷꓹ ꓪ ꓟꓽ ꓓ꓿ ꓖꓳ ꓡꓱ ꓥ ꓟꓲ ꓠꓴꓽ ꓪꓽ ꓡꓰ ꓙꓽ ꓖꓶ ꓔ ꓟ ꓕꓲ ꓘꓳꓼ ꓐꓱ ꓶ ꓙꓽ ꓖꓶ ꓔ ꓟ ꓦꓲ ꓡꓲ ꓗꓪ ꓡꓱꓼ ꓔꓬ ꓟ ꓗꓪ ꓠꓴꓽ ꓪꓽ ꓠꓬ ꓖꓶ ꓜꓽ ꓡ ꓟ ꓓꓰꓽ ꓜꓽ ꓢꓲ ꓢꓯꓸ ꓔꓬ ꓠ ꓗꓹ ꓓꓴ ꓟ ꓥ ꓪ꓿ ꓐꓯ ꓠꓴ ꓟ ꓳꓸ ꓟ ꓠꓬ ꓮꓸ ꓫꓵ ꓥ ꓪ ꓐꓯ ꓕꓯ ꓚꓱꓹ ꓟꓶ ꓠꓹ ꓟ ꓠꓬ ꓬꓰ-ꓢꓴ ꓙꓲ-ꓢꓴ ꓡꓰ ꓙꓽ ꓖꓶ ꓔ ꓟ ꓪꓴ-ꓢ ꓐꓯ ꓘꓶ ꓢꓲꓽ ꓫꓬ ꓕꓳ ꓶ ꓕꓱ ꓕꓲ ꓑꓶ ꓟ ꓠꓯꓸꓼ ꓗꓪ ꓜꓽ ꓢꓴ ꓪꓽ ꓓꓰꓽ ꓜꓽ ꓐꓯˍ ꓟ ꓠꓬ ꓪꓴ-ꓢ ꓐꓯ ꓘꓶ ꓗꓪ ꓐꓯˍ ꓟ ꓡꓰ ꓐꓰ ꓠ ꓡꓳꓹ ꓒꓵꓽ ꓛꓳ ꓙꓰˍ ꓟ ꓠꓬ ꓜꓽ ꓔ ꓟ ꓥ ꓪ꓿ ꓢꓷꓸ ꓥ ꓟꓲ ꓟꓽ ꓜꓽ ꓔ ꓕꓯ ꓥꓪ ꓔꓯ ꓢꓲ ꓒꓽꓳ ꓢꓲ ꓒꓽꓳ ꓘꓴˍ ꓟꓲ ꓐꓹ ꓐ ꓠꓲꓹ ꓡꓶꓽ ꓟꓽ ꓛꓳˍ ꓠꓬ ꓟꓽ ꓜꓽ ꓔ ꓟ ꓥꓳ꓿ ꓢꓲꓽ ꓫꓬ ꓕꓳ ꓶ ꓗꓪ ꓙꓳˍ ꓟ ꓡꓰ ꓐꓰ ꓑ ꓙꓽ ꓡꓰ ꓕꓯ ꓠꓴ ꓥ ꓟꓲ ꓥꓪ ꓥ ꓟꓲ ꓠꓲꓹ ꓟ ꓡꓶꓸ ꓢꓲ ꓠꓲ ꓠ ꓡꓳꓹ ꓒꓵꓽ ꓛꓳˍ ꓟ ꓠꓬ ꓐꓹ ꓐ ꓠꓲꓹ ꓡꓶꓽ ꓛꓳ ꓢꓴ ꓥ꓿ ꓟ-ꓕꓲ 7 ꓕꓱ 21 ꓝꓲꓸ ꓗꓪ ꓟꓴꓽ ꓗꓪ ꓗꓪ ꓟ ꓥꓪ ꓐꓹ ꓐ ꓠꓲꓹ ꓡꓶꓽ ꓛꓳ ꓢꓴˍ ꓡꓰ ꓪꓴ-ꓢ ꓗꓴꓷꓼ ꓗꓪ ꓓꓵꓽ ꓡꓰ ꓓꓻ ꓥ꓿ ꓠꓴꓽ ꓪꓽ ꓦꓲ ꓡꓲ ꓗꓪ ꓢꓯꓸ ꓫꓵꓽ ꓢꓯꓸ ꓔꓬ ꓐ ꓡ ꓠꓹ ꓟ ꓠꓬ ꓠꓳꓽ ꓪꓽ ꓡꓰ ꓙꓽ ꓖꓶ ꓔ ꓟ ꓜꓽ ꓓꓴ ꓓꓳꓻ ꓓꓴ ꓜꓽ ꓠ ꓔ꓿ ꓠꓬꓲꓸ ꓟꓲ ꓣꓳ ꓐꓱ ꓶ ꓚꓱꓹ ꓟꓶ ꓠꓹ ꓟ ꓠꓬ ꓢꓲ ꓒꓽ ꓬꓰ-ꓢꓴ ꓬꓲ ꓗꓳ ꓓꓱ ꓙꓽ ꓖꓶ ꓔ ꓟ꓾ ꓬꓲ ꓡꓰ ꓙꓽ ꓖꓶ ꓔ ꓟ꓾ ꓬꓲ ꓡꓰ ꓟꓸ ꓔꓲꓸ ꓟ ꓪꓴ-ꓢ ꓐꓯ ꓘꓶ ꓕꓱ ꓟ ꓠꓴ ꓥ ꓟꓲ ꓥꓪ ꓟꓲ ꓘꓳ ꓣꓴ ꓒꓵꓽ ꓛꓳˍ ꓟ ꓗꓪ ꓐꓰ ꓢꓲˍ ꓡꓰ ꓪꓴ-ꓢ ꓦꓶꓻ ꓠꓲꓹ ꓐꓯ ꓟ ꓗꓪ ꓐꓰ ꓡꓲ ꓖꓶ ꓢꓲ ꓪꓴ-ꓢ ꓗꓴꓷꓼ ꓗꓪ ꓛꓲ ꓓꓴ ꓥ ꓪ ꓐꓯ ꓠꓴ ꓟ ꓪꓴꓸ ꓟ ꓛꓳꓼ ꓟ ꓕꓲ ꓟ꓿ ꓫꓵꓽ ꓟ ꓕꓲ ꓟ꓾ ꓫꓵꓽ ꓟ ꓕꓲ ꓟ ꓠꓬ ꓢꓯꓸ ꓫꓵꓽ ꓢꓯꓸ ꓙꓵꓽ ꓦꓲ ꓡꓲ ꓗꓪ ꓓꓵꓽ ꓙꓰˍ ꓠꓬ ꓮ ꓡꓲ ꓕꓲ ꓫꓵꓽˍ ꓟꓲ ꓢꓯꓸ ꓔꓬ ꓟꓶ ꓓꓴ ꓟ ꓥ ꓪ꓿ ꓦꓲ ꓡꓲ ꓬꓲ ꓘꓴꓽ ꓠꓯꓸꓼ ꓗꓪ ꓗꓹ ꓘꓶꓽ ꓒꓲꓼ ꓗꓪ ꓐꓰ ꓓꓵꓽ ꓙꓰ ꓢꓴ ꓥ ꓕ ꓑꓳꓸ ꓠꓬ ꓙꓳ ꓫꓵꓽ ꓙꓳ ꓙꓲꓽ ꓢꓯꓸ ꓫꓵꓽ ꓢꓯꓸ ꓙꓵꓽ ꓬꓲ ꓑꓸ ꓬꓲ ꓟ ꓬꓲ ꓜꓱꓻ ꓬꓲ ꓜꓱꓻ ꓐꓰ ꓓꓵꓽ ꓙꓰˍ ꓟ ꓮ ꓡꓲ ꓕꓲ ꓟˍ ꓟꓲ ꓟꓽ ꓫꓵ ꓢꓯꓸ ꓔꓬ ꓓꓴˍ ꓡꓰ ꓥ ꓪ꓿ ꓕꓱ ꓟ ꓠꓬ ꓬꓲ ꓚꓰ ꓬꓲ ꓪꓴꓸ 6 ꓕꓱ 20 ꓝꓲ ꓗꓪ ꓐꓳ ꓔ ꓡꓳ꓿ ꓥ ꓠꓬ ꓬꓳ-ꓦ ꓕꓳ ꓶ 3 ꓕꓱ 36 ꓝꓲ ꓗꓪ ꓡꓳꓸ ꓠꓬꓹ ꓕꓯ ꓬꓰ-ꓢꓴ ꓔꓯ ꓙꓵꓻ ꓢꓲ ꓘꓳ ꓣꓴˍ ꓠꓬ ꓬꓰ-ꓢꓴ ꓠꓬ ꓢꓯꓼ ꓟꓬ ꓗꓹ ꓘꓶꓽ꓾ ꓢꓯꓼ ꓟꓬ ꓗꓹ ꓘꓶꓽ ꓬꓰ-ꓢꓴ ꓗꓪ ꓐꓰ ꓓꓵꓽ ꓡꓰ ꓢꓲ ꓦꓲ ꓡꓲ ꓓꓽ ꓟ ꓗꓪ ꓓꓵꓽ ꓙꓰˍ ꓟ ꓡꓰ ꓐꓰ ꓖꓳ ꓗꓪ ꓬꓲ ꓘꓴꓽ ꓠꓯꓸꓼ ꓗꓪ ꓶꓼ ꓓꓳ ꓫꓱꓹ ꓓꓳ ꓬꓲ ꓘꓴꓽ ꓠꓯꓸꓼ ꓗꓪ ꓓꓵꓽ ꓙꓰˍ ꓠꓬ ꓪꓴ-ꓢ ꓬꓲˍ ꓐꓰ ꓙꓳ ꓢꓴ ꓠꓬ ꓢꓯꓼ ꓟꓬ ꓙꓳˍ ꓡꓳ꓿ ꓪꓴ-ꓢ ꓬꓲˍ ꓐꓰ ꓔꓯ ꓟꓽ ꓘꓳ ꓣꓴ ꓢꓴ ꓕꓯꓽ ꓢꓲ ꓗꓪ ꓪꓴ-ꓢ ꓦꓶꓻ ꓠꓲꓹ ꓬꓲ ꓕꓯꓽ ꓢꓲ ꓗꓪ ꓚꓰꓼ ꓓ ꓥ꓿ ꓪꓴ-ꓢ ꓦꓶꓻ ꓠꓲꓹ ꓐꓯˍ ꓟ ꓠꓬ ꓕꓲ ꓞꓲꓼ ꓕꓲ ꓑ ꓐꓬ ꓞꓹ ꓟ ꓛꓬꓼ ꓟꓵˍ ꓔꓳꓸ ꓗꓪ ꓛꓳ ꓠꓹ ꓟ ꓐꓱ ꓪꓴ-ꓢ ꓦꓶꓻ ꓠꓲꓹ ꓠꓬ ꓖꓳ ꓗꓪ ꓡꓻ ꓫꓵꓽ ꓥ ꓪ꓿ ꓖꓳ ꓗꓪ ꓐꓰ ꓡꓲ ꓖꓶ ꓢꓲ ꓕꓲ ꓞꓲꓼ ꓕꓲ ꓑ ꓪꓴ-ꓢ ꓬꓲ ꓗꓴꓷꓼ ꓗꓪ ꓣꓳ ꓔꓯ ꓔꓬ ꓝꓲˍ ꓟ ꓬꓰ-ꓢꓴ ꓔꓯ ꓘꓳ ꓣꓴˍ ꓟ ꓗꓪ ꓐꓰ ꓥ ꓪ꓿ ꓢꓯꓸ ꓫꓵꓽ ꓢꓯꓸ ꓙꓵꓽ ꓐꓯˍ ꓟ ꓠꓬ ꓧꓪꓽ ꓒꓴ ꓧꓪꓽ ꓠꓯ ꓞꓳ ꓫꓵꓽ ꓞꓳ ꓙꓲꓽ ꓞꓳ ꓤ ꓮ ꓡꓲ ꓕꓲ ꓫꓵꓽ ꓥ ꓟꓲ ꓬꓰ-ꓢꓴ ꓔꓯ ꓙꓵꓽ ꓢꓲ ꓘꓳ ꓣꓴˍ ꓕꓯ ꓚꓬꓴ ꓟꓶ ꓓꓴˍ ꓕꓲ ꓥ ꓪ꓿ ꓝꓮꓲ ꓕꓱ ꓡꓱ ꓟ ꓞꓲ ꓦꓲ ꓟ ꓕꓲ ꓟ ꓠꓬ ꓦꓲ ꓡꓲ ꓘꓴꓽ ꓗꓪ ꓔꓬ ꓢꓴ ꓠꓬ ꓠꓴꓽ ꓪꓽ ꓡꓰ ꓙꓵꓽˍ ꓟ ꓗꓪ ꓠ ꓠꓹ ꓠ ꓔ ꓥꓳ꓿ ꓠꓴꓽ ꓪꓽ ꓡꓰ ꓟꓽ ꓡꓱ ꓔꓬ ꓐꓯ ꓠꓬ ꓟꓽ ꓡꓱ ꓔꓬ ꓛꓲ꓾ ꓔꓴ ꓐꓯ ꓠꓬ ꓔꓴ ꓛꓲ꓿ ꓪꓴꓸ ꓗꓪ ꓠꓬ ꓙꓵꓽ ꓪ ꓙꓳ ꓢꓴ ꓟ ꓠꓬ ꓠꓴꓽ ꓪꓽ ꓗꓷ ꓡꓰˍ ꓥꓳ꓿ ꓦꓲ ꓡꓲ ꓘꓴꓽ ꓗꓪ ꓠꓬ ꓮꓸ ꓫꓵ ꓫꓵ ꓧꓪꓽ ꓤ ꓐꓬꓽ ꓤ ꓥ ꓟꓲ ꓠꓴ ꓠꓯꓹ ꓕꓲ ꓟ ꓧꓪꓽ ꓟ ꓤ꓾ ꓕꓲ ꓫꓵꓽ ꓟ ꓤ꓾ ꓥ ꓠꓬ ꓕꓲ ꓟ ꓤ ꓐꓯ ꓕꓯ ꓤ ꓛꓲ ꓥ꓿ ꓠꓴꓽ ꓪꓽ ꓠꓬ ꓮ ꓡꓲ ꓐꓯ ꓠꓬ ꓖꓳ ꓡꓱ ꓦꓲ ꓡꓲ ꓘꓴꓽ ꓗꓪ ꓔꓬ ꓢꓴ ꓠꓬ ꓠ ꓠꓹ ꓛꓲ ꓥ꓿ ꓠꓬꓲꓸ ꓟꓲ ꓟꓲ ꓠꓯ ꓞꓳ ꓤ ꓪꓽ ꓤ ꓐꓴ ꓥ ꓟꓲ ꓚꓬꓴ ꓟꓶ ꓠꓹ ꓟ ꓠꓬ ꓮꓸ ꓫꓵ ꓬꓲ ꓛꓲ ꓥ ꓐꓯ ꓠꓬ ꓬꓰ-ꓢꓴ ꓙꓲ-ꓢꓴ ꓠꓬ ꓣꓳ ꓗꓹ ꓘꓶꓽ ꓣꓳ ꓢꓯꓼ ꓟꓬ ꓚ ꓟ ꓥ ꓟ ꓑꓶꓸ ꓓꓴ ꓬꓰ-ꓢꓴ ꓐꓯ ꓘꓶꓽ ꓔꓯ ꓠ ꓠꓹ ꓛꓲ꓿ ꓮ ꓡꓲꓳ ꓐꓯ ꓠꓬ ꓟ-ꓕꓲ ꓕꓳ ꓶ 28 ꓕꓱ 20 ꓝꓲꓸ ꓗꓪ ꓡꓳꓸ ꓠꓬ ꓕꓯ ꓙꓵꓻ ꓢꓲ ꓘꓳ ꓣꓴ ꓡ ꓢꓴ ꓔꓯ ꓗꓳ ꓓꓱ ꓔꓲꓹ ꓖꓶ ꓢꓲ ꓥꓪ ꓡꓰ ꓠꓴ ꓪꓽ ꓔꓯ ꓕꓴ ꓪꓽ ꓖꓶˍ ꓟ ꓬꓲ ꓪꓽ ꓟꓲ ꓛꓳ ꓠꓹ ꓟ ꓬꓲ ꓪꓽ ꓔꓯ ꓟꓸ ꓖꓶ ꓐꓯˍ ꓡꓯ꓿ ꓬꓰ-ꓢꓴ ꓕꓴ ꓪꓽ ꓠꓬ ꓟ-ꓕꓲ ꓗꓪ ꓐꓰ ꓟꓳꓸ ꓖꓶ ꓓꓴ ꓗꓪ ꓛꓲ ꓘꓶꓽ ꓫꓵꓽ ꓫꓵꓽ ꓕꓳ ꓶ ꓗꓪ ꓐꓳ ꓔ ꓟ ꓐꓯ ꓘꓶꓽ ꓮꓽ ꓙꓵ ꓠꓬ ꓬꓳ-ꓦ ꓡꓱ ꓢꓴ ꓐꓴ ꓬꓰ ꓙꓲꓽ ꓙꓳˍ ꓟ ꓝꓲ ꓘꓶꓽ ꓟꓸ ꓘꓶꓽ ꓑꓱꓺ ꓘꓶꓽ ꓬꓲ ꓫꓵꓽ ꓬꓲ ꓙꓵ ꓕꓱ ꓡꓱ ꓬꓰ ꓕꓱ ꓡꓱ ꓕꓽ ꓬꓰ ꓖꓳ ꓡꓱ ꓬꓰ ꓖꓳ ꓡꓱ ꓕꓽ ꓬꓰ ꓐꓰ ꓟꓸ ꓔ ꓟ ꓢꓲꓽ ꓫꓬ ꓕꓳ ꓶ ꓥ ꓪ꓿ ꓢꓳꓸ ꓟ ꓠꓬ ꓬꓰ-ꓢꓴ ꓬꓲ ꓕꓴ ꓪ꓿ ꓬꓲ ꓛꓳꓽ ꓒꓯꓹ ꓐꓴ ꓔꓯ ꓖꓶ ꓔꓲꓸ ꓢꓲ ꓬꓲ ꓛꓳꓽ ꓒꓯꓹ ꓐꓴ ꓠꓲ ꓕꓲ ꓞꓹ ꓣꓳ ꓔꓯ ꓡꓯꓼ ꓙꓱ ꓔꓲꓸ ꓡ ꓟ ꓬꓰ-ꓢꓴ ꓕꓴ ꓪꓽ ꓕꓳ ꓟ ꓣꓳ ꓛꓳ ꓠ ꓗꓹ꓿ ꓥꓪ ꓡꓰ ꓠꓴ ꓪꓽ ꓔꓯ ꓕꓴ ꓪꓽ ꓖꓶˍ ꓟ ꓬꓲ ꓪꓽ ꓔꓯˍ ꓟꓲ ꓖꓶ ꓬꓲ ꓪꓽˍ ꓟꓲ ꓛꓳ ꓝꓲ ꓠꓹ ꓟ ꓐꓯꓳ꓿ ꓠꓴ ꓪꓽ ꓠꓬ ꓦꓲ ꓡꓲ ꓘꓴꓽ ꓗꓪ ꓔꓬ ꓢꓴ ꓠꓴ ꓪꓽ ꓔꓯ ꓠ ꓠꓹ ꓟ ꓡꓰ ꓐꓰ ꓠꓬꓲꓸ ꓟꓲ ꓢꓯꓼ ꓟꓬ ꓝꓸ ꓟꓶ ꓠꓹ ꓟ ꓠꓬ ꓬꓰ-ꓢꓴ ꓬꓲ ꓕꓴ ꓪꓽ ꓬꓰ-ꓢꓴ ꓔꓯ ꓠ ꓠꓹ ꓢꓲ ꓒꓵꓽ ꓛꓳˍ ꓟ ꓗꓪ ꓐꓰ ꓢꓯꓼ ꓟꓬ ꓝꓸ ꓟꓶ ꓓꓻ ꓓꓴ ꓟ ꓥ ꓪ꓿ ꓗꓴꓸ ꓟ ꓕꓲ ꓟ꓾ ꓗꓴꓸ ꓟ ꓕꓲ ꓟ ꓠꓯꓸꓼ ꓗꓪ ꓠꓬ ꓦꓲ ꓡꓲ ꓘꓴꓽ ꓗꓪ ꓔꓬ ꓢꓴ ꓠꓬ ꓛꓴꓽ ꓙꓳ ꓡꓯꓽ ꓘꓳˍ ꓟ ꓟꓽ ꓙꓳ꓿ ꓬꓲ ꓚꓰ ꓪꓴꓸ ꓛꓳꓼ ꓕꓱ ꓠꓬꓲꓽ ꓞꓲ ꓝꓲꓸ ꓗꓪ ꓦꓲ ꓡꓲ ꓠꓯꓸꓼ ꓗꓪ ꓔꓬ ꓢꓴ ꓠꓬ ꓡꓽ ꓟ ꓥ ꓟꓲ ꓮꓸ ꓠꓬꓲꓽ ꓔꓯ ꓟꓽ ꓘꓳ꓾ ꓪꓰ ꓕꓳꓹ ꓥ ꓟꓲ ꓮꓸ ꓛꓵꓼ ꓔꓯ ꓟꓽ ꓜꓽ꓾ ꓮ ꓡꓲ ꓥ ꓟꓲ ꓧꓪꓽ ꓜꓲꓽ ꓤ ꓫꓵꓽ ꓥ ꓟꓲ ꓢꓲꓹ ꓒꓬꓽ ꓞꓷꓹ ꓫꓵꓽ ꓥ ꓟꓲ ꓮꓽ ꓙꓵ ꓡꓱꓸꓼ ꓠꓬ ꓦꓲ ꓡꓲ ꓗꓪ ꓓꓵꓽ ꓕꓽ ꓠꓬ ꓕꓲ ꓡꓲ ꓠꓲꓹ ꓠꓵ ꓡꓯꓽ ꓘꓳˍ꓾ ꓕꓲ ꓡꓲ ꓧꓳꓹ ꓡꓯꓽ ꓘꓳˍ꓾ ꓢꓰꓼ ꓡꓯꓽ ꓘꓳˍ ꓟ ꓘꓳꓼ ꓡꓯꓽ ꓘꓳˍ ꓟ ꓬꓲ ꓫꓵꓹ ꓙꓵꓽ ꓟ ꓮꓸ ꓫꓵˍ ꓟꓲ ꓗ ꓔ ꓟꓶ ꓗ ꓔ ꓢꓴ ꓓꓴ ꓙꓴꓽ ꓓꓴ ꓮꓸ ꓫꓵˍ ꓟꓲ ꓟꓽ ꓙꓳ꓿ ꓢꓲ ꓡꓲ ꓐꓰ ꓦꓲ ꓡꓲ ꓘꓴꓽ ꓠꓯꓸꓼ ꓗꓪ ꓢꓲ ꓡꓲ ꓔꓬ꓿ ꓮꓸ ꓙꓬ ꓡꓲ ꓘꓴꓽ ꓠꓯꓸꓼ ꓗꓪ ꓠꓬ ꓢꓲ ꓡꓲ ꓟꓽ ꓔꓬ ꓠꓬ ꓗꓪꓽ ꓬꓲꓼ ꓡ ꓗꓴꓸ ꓫꓵꓽ ꓥ ꓪ꓿ ꓮꓸ ꓙꓬ ꓡꓲ ꓟ ꓠꓬ ꓕꓲ ꓛꓱꓽ ꓔꓯ ꓛꓱꓽ ꓞꓳ ꓤ ꓟꓬꓽ ꓡ ꓠꓬ ꓪꓴꓸ ꓕꓲ ꓛꓱꓽ ꓧꓳꓸ ꓡ ꓥꓳ꓾ ꓕꓲ ꓛꓱꓽ ꓟꓬꓽ ꓡ ꓠꓬ ꓕꓲ ꓛꓱꓽ ꓥꓳ꓿ ꓖꓳ ꓡꓱ ꓥ ꓟꓲ ꓦꓲ ꓡꓲ ꓘꓴꓽ ꓗꓪ ꓔꓬ ꓢꓴ ꓠꓬ ꓢꓯꓸ ꓫꓵꓽ ꓢꓯꓸ ꓤ ꓮꓽ ꓟ ꓔꓬ ꓖꓴ ꓗꓪ ꓮꓽ ꓟ ꓔꓬ ꓢꓲ ꓢꓲ ꓡꓲ ꓐꓰ ꓕꓲ ꓓꓶꓽ ꓕꓲ ꓔ ꓔꓯ ꓦꓲ ꓡꓲ ꓠꓬ ꓡꓵꓻ ꓡꓰ ꓟꓽ ꓡꓵ ꓕꓱ ꓡꓱ ꓔ ꓓꓴ ꓟ ꓥ ꓪ꓿ ꓠꓬꓲꓸ ꓟꓲ ꓬꓰ-ꓢꓴ ꓬꓲ ꓫꓵꓽ ꓗꓪ ꓐꓰ ꓪꓴꓻ ꓟꓶ ꓡꓰˍ ꓟ ꓢꓲꓽ ꓫꓬ ꓟ ꓕꓲ ꓟ ꓗꓪ ꓑꓯꓹ ꓟꓶ ꓡꓰˍ ꓟ ꓪꓴ-ꓢ ꓐꓯ ꓘꓶ ꓕꓲ ꓑꓶꓽ ꓗꓪ ꓜꓽ ꓪ ꓡꓰˍ ꓟ ꓪꓴ-ꓢ ꓤ ꓠꓱ ꓐꓴ ꓠꓬ ꓖ-ꓡ-ꓕꓲ-ꓬ ꓕꓳ ꓶ 3 ꓕꓱ 28 ꓝꓲꓸ ꓗꓪ ꓡꓳꓸ ꓠꓬꓹ ꓕꓯ ꓙꓲ-ꓢꓴ ꓬꓰ-ꓢꓴ ꓠꓯꓸꓼ ꓗꓪ ꓠꓬ ꓬꓴ-ꓔ ꓡ ꓞꓳ ꓦꓲ-ꓡꓲ ꓡ ꓞꓳ ꓐꓱ ꓓꓴ ꓟꓽ ꓙꓳ꓾ ꓤ ꓟꓶ ꓤ ꓞꓳ ꓑ ꓤ ꓐꓱ ꓓꓴ ꓟꓽ ꓙꓳ꓾ ꓞꓳ ꓐꓳ ꓞꓳ ꓫꓸ ꓐꓱ ꓓꓴ ꓟꓽ ꓙꓳ꓿ ꓮꓽ ꓙꓵ ꓡꓱꓸꓼ ꓠꓬ ꓕꓲ ꓓꓶꓽˍ ꓥꓳ꓾ ꓕꓲ ꓡꓲ ꓥꓳ꓾ ꓢꓲ ꓡꓲ ꓥꓳ꓾ ꓪꓽ ꓡꓯꓽ ꓘꓳ ꓧꓳꓹ ꓡꓯꓽ ꓘꓳˍ ꓟ ꓓꓰꓽ ꓥ ꓪ ꓐꓰ ꓦꓲ-ꓡꓲ ꓠꓯꓸꓼ ꓗꓪ ꓔꓬ ꓢꓴ ꓧꓳꓹ ꓡꓯꓽ ꓘꓳˍ ꓟ ꓡꓰ ꓐꓰ ꓬꓰ-ꓢꓴ ꓙꓲ-ꓢꓴ ꓠꓯꓸꓼ ꓗꓪ ꓢꓯꓼ ꓟꓬ ꓝꓸ ꓟꓶ ꓢꓴ ꓐꓴ ꓥ ꓟꓲ ꓕꓲ ꓓꓶꓽˍ ꓧꓳꓹ ꓡꓯꓽ ꓘꓳˍ ꓟ ꓠꓲꓹ ꓟ ꓕꓱ ꓡꓱ ꓙꓳ ꓠ ꓗꓹ ꓟ ꓥꓳ꓿ ꓖꓳ ꓡꓱ ꓥ ꓟ ꓑꓶꓸ ꓓꓴ ꓣꓳ ꓟ ꓘꓴ ꓜꓲ ꓞꓳ ꓔꓯ ꓝꓲ ꓓꓴ ꓒꓳ-ꓡꓳ ꓡꓰ ꓐꓳ ꓖꓶˍ ꓕꓯ ꓡꓰ ꓐꓳ ꓖꓶˍ ꓐꓯ ꓕꓯ ꓣꓳ-ꓟ ཐོ ꓶ 13 ꓕꓱ 8 ꓝꓲ ꓠꓯꓸꓼ ꓗꓪ ꓐꓳ ꓖꓶˍ ꓟ ꓠꓬ ꓕꓱ ꓡꓱ ꓐꓳ ꓖꓶˍ꓿ ꓠꓴ ꓪꓽ ꓟꓲ ꓠꓯ ꓗꓪ ꓢꓯꓸ ꓔꓬ ꓕꓯ ꓮꓸ ꓫꓵ ꓶꓻ ꓡꓯꓼ ꓟꓲ ꯊꓽ ꓐꓵ꓾ ꓠꓵꓻ ꓠꓲꓹ ꓶꓻ ꓡꓯꓼ ꓡꓰ ꓐꓵ ꓐꓯˍ꓿ ꓠꓵꓻ ꓠꓲꓹ ꓶꓻ ꓡꓯꓼ ꓐꓵ ꓐꓯˍ ꓟ ꓠꓬ ꓣꓳ-ꓟ 12 ꓕꓱ 20 ꓝꓲꓸ ꓗꓪ ꓕꓱ ꓡꓱ ꓐꓳ ꓔ꓿ ꓠꓴ ꓔꓯ ꓛꓳꓽ ꓙꓳ ꓢꓴ ꓦꓰꓼ ꓟꓷꓼˍ ꓕꓯ ꓬꓲ ꓔꓯ ꓖꓶ ꓤ꓾ ꓬꓲ ꓢꓲꓹ ꓕꓯ ꓬꓲ ꓔꓯ ꓖꓶ ꓓꓳ ꓐꓯ ꓓꓳ ꓟ ꓕꓱ ꓡꓱ ꓐꓯˍ꓿ ꓛꓳꓽ ꓙꓳ ꓢꓴ ꓔꓯ ꓠꓲꓹ ꓠꓵˍ ꓟ ꓠꓬ ꓪꓴꓸ ꓗꓪ ꓐꓵ ꓞꓹ ꓟ ꓥꓳ꓿ ꓠꓴ ꓔꓯ ꓠꓲꓹ ꓠꓵ ꓢꓴ ꓔꓯ ꓠꓲꓹ ꓠꓵˍ ꓟ ꓠꓬ ꓐꓵ ꓞꓹ ꓟ ꓟꓽ ꓙꓳ꓿ ꓬꓲ ꓡꓲ ꓠꓴ ꓔꓯ ꓠꓲꓹ ꓠꓵ꓾ ꓥꓪ ꓡꓲ ꓠꓴ ꓔꓯ ꓠꓲꓹ ꓠꓵ ꓕꓽ ꓝꓱꓹ ꓡꓯꓽ ꓘꓳ ꓗꓷ ꓟꓽ ꓥ ꓡ꓿ ꓖꓳ ꓡꓱ ꓥ ꓟꓲ ꓛꓳꓽ ꓙꓳ ꓢꓴ ꓔꓯ ꓠꓲꓹ ꓠꓵˍ ꓟ ꓥꓪ ꓠꓵ ꓠꓲꓹ ꓟ ꓬꓲ ꓔꓯ ꓐꓵ ꓞꓹ ꓥ ꓐꓯˍ ꓟ ꓬꓲ ꓟꓸ ꓟꓲꓽ ꓥ꓿ ꓪꓴ-ꓢ ꓤ ꓠꓱ ꓐꓴ ꓔꓯ ꓟꓲ ꓠꓯ ꓗꓪ ꓢꓯꓸ ꓔꓬ ꓝꓲˍ ꓕꓯ ꓠꓵꓻ ꓠꓲꓹ ꓶꓻ ꓡꓯꓼ ꓓꓰꓽ ꓐꓵ꓾ ꓠꓴ ꓔꓯ ꓗꓸ ꓧꓪ ꓢꓴ ꓔꓯ ꓶꓼ ꓥꓳꓽ ꓙꓱꓽ ꓖꓶ꓾ ꓟꓽ ꓙꓲ ꓟꓽ ꓜꓳꓽ ꓬꓰ ꓡ ꓢꓴ ꓔꓯ ꓙꓲˍ ꓟ ꓬꓰ ꓖꓶ ꓐꓯˍ ꓟ ꓕꓱ ꓡꓱ ꓣꓳ ꓧꓹ ꓟ ꓙꓲˍ ꓟ ꓜꓳꓽˍ ꓟ ꓬꓲ ꓔꓯ ꓑꓵꓺ ꓩꓴ ꓪꓴꓸ ꓕꓽ ꓣꓳ ꓔꓯ ꓟ ꓐꓵ ꓞꓹꓳ꓿ ꓖꓳ ꓡꓱ ꓥ ꓟꓲ ꓬꓲ ꓡꓲ ꓥꓪ ꓔꓯ ꓠꓲꓹ ꓠꓵ꓾ ꓥ ꓡꓲ ꓠꓴ ꓔꓯ ꓠꓲꓹ ꓠꓵ ꓕꓽ ꓝꓱꓹ ꓧꓳꓽ ꓗꓷꓳ꓿ ꓖꓳ ꓡꓱ ꓥ ꓟ ꓑꓶꓸ ꓓꓴ ꓟꓲ ꓠꓯ ꓗꓪ ꓢꓯꓸ ꓔꓬ ꓕꓯ ꓛꓳꓽ ꓙꓳ ꓢꓴ ꓔꓯ ꓠꓲꓹ ꓠꓵ꓾ ꓗꓸ ꓧꓪ ꓢꓴ ꓔꓯ ꓠꓲꓹ ꓠꓵ ꓐꓯˍ ꓟ ꓠꓬ ꓕꓱ ꓟ ꓪꓴꓸ ꓠꓬꓲ ꓳꓸ ꓟ ꓠꓬ ꓦꓲ-ꓡꓲ ꓘꓴꓽ ꓗꓪ ꓔꓬ ꓢꓴ ꓠꓬ ꓕꓲ ꓠꓲꓹ ꓕꓲ ꓪꓺꓼ ꓒꓬꓱꓼ ꓡ ꓠꓹ ꓟ ꓠꓬ ꓠꓵꓻ ꓠꓲꓹ ꓗꓪ ꓐꓰ ꓒꓬꓱꓼ ꓡ ꓓ꓿ ꓢꓯꓸ ꓫꓵꓽ ꓢꓯꓸ ꓙꓵꓽ ꓕꓱ ꓟꓬ ꓫꓵꓽ ꓟ ꓦꓲ-ꓡꓲ ꓘꓴꓽ ꓗꓪ ꓡꓴꓽ ꓦ ꓕꓯ ꓠꓴ ꓢꓪꓸ ꓠꓬꓲ ꓬꓲ ꓜꓽ ꓜꓽ ꓝꓲ ꓛꓲ ꓮꓸ ꓖꓸ ꓜꓽ ꓜꓽ ꓟ ꓡꓰ ꓠꓲ ꓮꓸ ꓖꓸ ꓟ ꓕꓱ ꓡꓱ ꓟꓬꓹ ꓧꓳꓽ ꓡ ꓕꓽ ꓬꓲ ꓢꓴ ꓬꓲ ꓕꓳꓼ ꓡꓯꓽ ꓧꓪ ꓟ ꓡꓰ ꓠꓲ ꓬꓲ ꓜꓽ ꓜꓽ ꓣꓳ ꓣꓳ ꓔ ꓢꓴ ꓟ ꓕꓳꓼ ꓡꓰ ꓕꓳꓼ ꓢꓰꓽ ꓚꓰꓼ ꓥ꓿ ꓮꓽ ꓐꓶꓹ ꓪꓴꓽ ꓕꓶꓻ ꓠꓲ ꓥ꓿ ꓮꓳ ꓡꓰ ꓔ ꓟ ꓡꓰ ꓐꓰ ꓠꓬꓲꓸ ꓟꓲ ꓦꓲ-ꓡꓲ ꓘꓴꓽ ꓗꓪ ꓔꓬ ꓢꓴ ꓥ ꓟꓲ ꓪꓴꓽ ꓪꓴꓽ ꓣꓳ ꓣꓳ ꓟꓳꓽ ꓟꓳꓽ ꓡꓯꓸ ꓡꓯꓸ ꓮꓽ ꓘꓶꓸ ꓙꓳˍ ꓥꓳ꓿ ꓢꓯꓼ ꓙꓳ ꓢꓯꓼ ꓐ ꓐꓳ ꓡꓳ ꓚꓬ ꓑꓴ ꓮꓸ ꓫꓵ ꓐꓯ ꓖꓶ ꓐꓯ ꓖꓴ ꓟꓽ ꓓ ꓕꓱ ꓡꓱ ꓙꓳˍ ꓥꓳ꓿ ꓖꓳ ꓡꓱ ꓥ ꓟꓲ ꓥ ꓔꓯ ꓕꓳ ꓛꓲ ꓡꓳ ꓡꓰ ꓠꓴ ꓮꓸ ꓫꓵ ꓥ ꓔꓯ ꓕꓳ ꓡ ꓠꓴ ꓠꓬ ꓢꓶꓽ ꓟ ꓟꓽ ꓟꓳꓻ ꓐꓯ ꓓꓴ ꓟ ꓪꓴꓸ ꓗꓪ ꓡꓯꓼ ꓧꓹ ꓧꓳ ꓓꓴ ꓟꓽ ꓙꓳ꓿ ꓮ ꓡꓲ ꓥ ꓖꓶ ꓬꓲ ꓖꓶ ꓙ ꓟꓳ ꓟꓽ ꓪꓯꓼ ꓢꓴ ꓕꓳ ꓡꓳ ꓬꓰ ꓠꓲ ꓟꓽ ꓪꓴꓸ ꓜꓲꓽ ꓠꓬ ꓠ ꓡꓳ ꓥꓳ ꓐꓯ ꓕꓲ ꓫꓵꓽ ꓟ ꓪꓴꓸ ꓡꓰ ꓪꓴ-ꓢ ꓗꓴꓷꓼ ꓠꓯꓸꓼ ꓗꓪ ꓟ ꓡ ꓞꓳ ꓐꓴ ꓠꓽ ꓪꓴꓸ ꓡꓰ ꓪꓴꓸ ꓡꓰ ꓔꓳ ꓫꓵꓽ ꓠꓵ ꓠꓲꓹ ꓠꓵ ꓠꓲꓹ ꓐꓵ ꓐꓯ ꓕꓽ ꓪꓴꓸ ꓡꓰ ꓥꓳ꓿ ꓙꓬꓽ ꓣꓳ ꓕꓲ ꓦꓲ ꓟ ꓙꓬꓽ ꓒꓱ ꓕꓲ ꓒꓱ ꓒꓱ ꓓꓳ ꓕꓽ ꓥ꓿ ꓬꓲ ꓔꓲ ꓫꓬ ꓠꓬꓹ ꓓꓴ ꓟ ꓠꓽ ꓞꓹ ꓝꓲꓸ ꓟ ꓔꓯ ꓠꓬ ꓞꓹ ꓡꓰ ꓟꓽ ꓢꓷ꓿ ꓥ ꓢꓯꓼ ꓖꓶ ꓦ ꓟꓽ ꓓ ꓠꓲ ꓥ ꓔꓯ ꓔꓲ ꓥ ꓔꓯ ꓕꓲ ꓚꓵꓸ ꓞꓳ ꓡꓯꓼ ꓒꓯꓹ ꓛꓲ ꓒꓯꓹ ꓖꓶ ꓜꓱꓽ ꓜꓱꓽ ꓬꓲ ꓕꓲ ꓡꓰ ꓜꓳꓽ ꓡꓳꓽ ꓜꓳꓽ ꓡꓳ ꓕꓲ ꓜꓱꓽ ꓧꓳ ꓠꓬꓲ ꓥ꓿ ꓠꓴ ꓥꓳ ꓠꓬꓲ ꓔꓯ ꓕꓽ ꓚꓵꓹ ꓟꓵꓽ ꓥ ꓖꓶ ꓟꓽ ꓖꓲ ꓡꓳ ꓡꓰ ꓐꓯ ꓕꓲ ꓑꓲꓽ ꓖꓶ ꓟꓽ ꓑꓲꓽ ꓡ ꓙꓬꓽ ꓣꓳ ꓟ ꓖꓶ ꓮꓽ ꓙꓵ ꓡꓱꓸ ꓠꓬ ꓧꓳꓹ ꓡꓯꓽ ꓘꓳ ꓢꓲ ꓜꓳꓽ ꓡꓳꓽ ꓐꓯ ꓠꓲ ꓕꓲ ꓒꓱ ꓒꓱ ꓠꓬꓹ ꓟ ꓡꓰ ꓐꓰ ꓪꓴ-ꓢ ꓬꓲ ꓗꓴꓷꓼ ꓗꓪ ꓟ ꓡ ꓞꓳ ꓞꓳ ꓫꓵꓽ ꓞꓳ ꓙꓲꓽ ꓥ ꓕ ꓑꓳꓸ ꓦꓲ-ꓡꓲ-ꓘꓴ ꓗꓪ ꓕꓲ ꓠꓲꓹ ꓕꓲ ꓪꓺꓼ ꓧꓳꓹ ꓡꓯꓽ ꓘꓳ ꓢꓲ ꓠꓲ ꓟꓽ ꓐꓯ ꓡꓯꓽ ꓘꓳ ꓟꓽ ꓘꓳꓼ ꓡꓯꓽ ꓘꓳˍ ꓟ ꓡꓰ ꓐꓰ ꓪꓴ-ꓢ ꓤ ꓠꓱ ꓐꓴ ꓠꓽ ꓙꓲ-ꓢꓴ ꓬꓰ-ꓢꓴ ꓠꓯꓸꓼ ꓗꓪ ꓠꓽ ꓐꓱ ꓡꓯꓽ ꓘꓳ ꓒꓯꓼ ꓡꓯꓽ ꓘꓳ ꓦꓲ ꓡꓯꓽ ꓘꓳ ꓓꓴ ꓟꓽ ꓙꓳ꓿ ꓮꓽ ꓙꓵ ꓡꓱꓸꓼ ꓮꓸ ꓬꓲꓼ ꓠꓬꓲ ꓤ ꓐꓴˍ ꓡꓰ ꓥꓳ꓿ ꓙꓲ-ꓢꓴ ꓬꓲ ꓖꓳ ꓓꓱ ꓐꓴˍ ꓓꓰꓽ ꓥ ꓪ꓿ ꓖꓳ ꓡꓱ ꓥ ꓟ ꓑꓶꓸ ꓓꓴ ꓪꓴ-ꓢ ꓤ ꓠꓱ ꓐꓴ ꓠꓯꓸꓼ ꓗꓪ ꓐꓱ ꓐꓱ ꓬꓲ ꓐꓱ ꓐꓱ ꓖꓬ ꓟ ꓬꓲ ꓧꓹ ꓧꓹ ꓖꓬ ꓟ ꓬꓲ ꓗꓪ ꓗꓪ ꓖꓬ ꓟ ꓥ ꓠꓴ ꓔꓯ ꓔꓲꓸ ꓪꓽ ꓠꓲꓹ ꓟꓽ ꓫꓵ ꓐꓯˍ ꓟ ꓠꓲꓹ ꓟ ꓗꓷ ꓔꓬ ꓕꓽ ꓟꓽ ꓖꓼ ꓖꓶˍ ꓟ ꓟꓸ ꓟꓲ ꓟ-ꓕꓲ 6 ꓕꓱ 14 ꓝꓲꓸ 15 ꓝꓲꓸ ꓗꓪ ꓠꓴ ꓪꓽ ꓟꓲ ꓠꓯ ꓗꓪ ꓠꓴ ꓬꓲꓼ ꓠꓴ ꓠꓬꓲ ꓔꓯ ꓠꓲꓹ ꓟ ꓗꓷ ꓢꓲ ꓟꓽ ꓖꓼ ꓖꓶˍ ꓠꓬ ꓟꓴꓽ ꓗꓪ ꓗꓪ ꓟ ꓥꓪ ꓐꓹ ꓐ ꓟꓲ ꓖꓳ ꓟ ꓡꓰ ꓐꓰ ꓠꓴ ꓔꓯ ꓟꓽ ꓖꓼ ꓖꓶ ꓡ ꓐꓯˍ ꓕꓽ ꓐꓯ ꓘꓶꓽ ꓕꓱ ꓟ ꓓꓰꓽ ꓐꓰ ꓪꓴꓸ ꓫꓵꓽ ꓠꓬ ꓮꓽ ꓗꓪ ꓡꓰ ꓟꓽ ꓙꓳ ꓪ꓿ ꓖꓳ ꓡꓱ ꓠꓬ ꓮ ꓕꓯ ꓥ ꓟꓲ ꓣꓳ ꓠꓬ ꓠꓵꓻ ꓠꓲꓹ ꓶꓻ ꓡꓯꓼ ꓐꓵ ꓢꓴˍ ꓡꓰ ꓬꓰ ꓡꓯ ꓐꓯ ꓓꓴ ꓟ ꓝꓮꓲ ꓬꓲ ꓟꓶꓽ ꓕꓲ ꓟ ꓗꓪ ꓞꓲ ꓟ ꓕꓲ ꓟ ꓗꓪ ꓠꓬ ꓮꓸ ꓫꓵ ꓗꓹ ꓥ ꓐꓯ ꓕꓯ ꓠꓬ ꓬꓲꓻ ꓙꓬ ꓢꓱ ꓡꓰꓳ꓿ 101 ꓠꓬꓲ ꓗꓪ ꓠꓴꓽ ꓪꓽ ꓡꓰ ꓗꓹ ꓘꓶꓽ ꓓꓽ ꓟ ꓒꓴ ꓩꓴ ꓡ ꓪ꓿ ꓒꓴ ꓩꓴ ꓡ ꓢꓲ ꓠꓲ ꓗꓹ ꓛꓲˍ ꓟ ꓟꓲ ꓠꓯ ꓗꓪ ꓔꓶ ꓡꓳ꓿ ꓢꓯꓸ ꓫꓵꓽ ꓢꓯꓸ ꓙꓵꓽ ꓐꓴ ꓐꓶꓽ ꓓꓰ ꓡꓯꓹ ꓓꓰ ꓐꓴ ꓥ ꓠꓬ ꓐꓱ ꓗꓪ ꓟ ꓠꓬꓹ ꓫꓵꓽ ꓠꓬꓹ ꓙꓽ ꓙꓵ ꓥ ꓟꓲ ꓬꓲ ꓓꓴ ꓡꓯꓼ ꓟ ꓟꓽ ꓐꓱ ꓐꓱ ꓕꓲ ꓘꓳꓼ ꓠꓲ 100 ꓠꓲ ꓕꓲ ꓠꓬꓲ ꓗꓪ ꓕꓱ ꓡꓱ ꓝꓴꓲ ꓠꓬ ꓪ꓿ ꓬꓲ ꓔ ꓢꓴ ꓬꓲ ꓔ ꓗꓷ ꓡꓶ ꓐꓯ ꓠꓲ ꓮ ꓡꓲ ꓡꓳꓽ ꓠꓬ ꓕꓽ ꓦ ꓐ ꓠꓬ ꓮꓸ ꓙꓰ ꓟ ꓢꓴ ꓖꓳ ꓢꓲ ꓮ ꓟꓶ ꓠꓯꓼ ꓮꓽ ꓙꓵ ꓓꓳ ꓡ ꓓ ꓪ ꓐꓯ ꓢꓲ ꓗꓹ ꓘꓶꓽ ꓟ ꓒꓴ ꓡ ꓕꓽ ꓮꓽ ꓠꓽ ꓪꓴꓸ ꓕꓲ ꓑꓹ ꓗꓪ ꓠꓽ ꓗꓹ ꓛꓲ ꓠꓲ ꓢꓲ ꓠꓲꓹ ꓛꓲ ꓤ ꓟꓳꓼ ꓠꓲꓹ ꓛꓲ ꓤ ꓞꓷꓹ ꓠꓲꓹ ꓫꓵ ꓢꓴ ꓖꓪ ꓡꓰ ꓮ ꓗꓪ ꓡꓳ ꓘꓳ ꓡꓳ ꓓꓴ ꓪꓽ ꓚꓲ ꓪꓽ ꓐꓽ ꓗꓪ ꓔꓷꓹ ꓗꓹ ꓖꓰ ꓟ ꓠꓴ ꓐꓱ ꓦ ꓢꓴ ꓩꓴ ꓩꓴ ꓡ ꓕ ꓘꓶꓸ ꓗꓹ ꓛꓲ ꓥꓳ ꓝꓮꓲ ꓪꓴꓸ ꓡꓰ ꓠꓲꓹ ꓛꓵꓽ ꓢꓲ ꓠꓲ ꓕꓱ ꓡꓱ ꓗꓹ ꓡꓳ꓿ ꓠꓴꓽ ꓪꓽ ꓠꓬ ꓫꓸ ꓟꓴ ꓠꓲꓹ ꓑꓶꓸ ꓓꓴ ꓪꓴ-ꓢ ꓔꓯ ꓛꓳ ꓔꓲ ꓓꓴ ꓔꓲ ꓖꓽ ꓥ ꓙꓳ꓿ ꓪꓴꓸ ꓕꓽ ꓟꓳꓼ ꓣꓱꓽ ꓫꓵ ꓓꓳ ꓡ ꓢꓲ ꓠꓲ ꓠꓬꓲꓸ ꓟꓬ ꓚꓳꓸ ꓠꓲ ꓟꓵꓽ ꓟꓽ ꓟꓶ ꓟꓲ ꓟꓽ ꓟꓶ ꓮ ꓟꓶ ꓞꓳ ꓤ ꓟꓽ ꓠ ꓡꓳꓸ ꓡ ꓕꓽ ꓠꓽ ꓠꓲ ꓮꓸ ꓟꓴꓽ ꓬꓲꓼ ꓫꓵ ꓟ ꓠꓬ ꓠꓲꓹ ꓛꓵꓽ ꓫꓵꓽ ꓢꓲꓽ ꓢꓲ ꓫꓵꓽ ꓙꓳˍ ꓥ꓿ ꓮꓸ ꓔꓳꓸ ꓙꓱꓽ ꓖꓶ ꓙꓳˍ ꓐꓯ ꓟꓴ ꓘꓶꓽ ꓓꓴ ꓠꓬ ꓮꓸ ꓔꓳꓸ ꓥ꓿ ꓮ ꓧꓶꓸ ꓕꓯ ꓕꓲ ꓧꓪꓹ ꓟ ꓠꓬ ꓮꓸ ꓙꓬ ꓠꓲ ꓘꓶꓽ ꓥꓳ ꓐꓯˍ ꓟ ꓮ ꓟꓶ ꓮꓽ ꓚꓳꓸ ꓟꓽ ꓟꓶ ꓪ꓿ ꓮꓸ ꓙꓬ ꓟ ꓠꓲ ꓠꓽ ꓐꓯ ꓓꓴ ꓟ ꓕꓱ ꓡꓱ ꓬꓰ ꓡ ꓓꓴ ꓟꓽ ꓥ ꓪ꓿ ꓖꓳ ꓟ ꓡꓰ ꓐꓰ ꓠꓬꓲꓸ ꓟꓲ ꓦ ꓡꓱ ꓢꓴ ꓪꓴ-ꓢ ꓤ ꓠꓱ ꓐꓴ ꓥ ꓟꓲ ꓕꓲ ꓠꓲꓹ ꓕꓲ ꓪꓺꓼ ꓙꓲ-ꓢꓴ ꓬꓰ-ꓢꓴ ꓠꓯꓸꓼ ꓗꓪ ꓧꓳꓹ ꓡꓯꓽ ꓧꓳ ꓢꓲ ꓕꓱ ꓡꓱ ꓡꓴꓽ ꓔꓬ ꓜꓳꓽ ꓔꓬ ꓟ ꓦꓬꓼ ꓠꓬꓲ ꓠꓬ ꓟꓲ ꓠꓯ ꓧꓪꓽ ꓖꓳ ꓓꓱ ꓢꓯꓸ ꓔꓬ ꓟ ꓦꓬꓼ ꓠꓬꓲ ꓥ ꓡꓳ꓿ ꓕꓱ ꓡꓱ ꓡꓴꓽ ꓔꓬ ꓜꓳꓽ ꓔꓬ ꓥ ꓟꓲ ꓬꓲ ꓝꓲꓸ ꓬꓲ ꓠꓬꓲ ꓑꓲ ꓡ ꓕꓯ ꓕꓲ ꓕꓲ-ꓢ-ꓡꓳ-ꓠꓲ-ꓬ ꓕꓳ ꓶ 4 ꓕꓱ 16 ꓝꓲꓸ 17 ꓝꓲꓸ ꓗꓪ ꓡꓳꓸ ꓠꓬ ꓕꓯ ꓢꓲ ꓒꓽ ꓬꓲ ꓚꓲꓸ ꓛꓬ ꓘꓴꓻ ꓠꓬꓲ ꓟꓴꓽ ꓗꓪ ꓝꓲ ꓓꓴ ꓓꓽ ꓟ ꓘꓴꓻ ꓠꓬꓲ ꓪꓴ-ꓢ ꓬꓲ ꓐꓽ ꓡ ꓟꓶ ꓠꓬꓲ ꓮꓽ ꓠ ꓢ ꓫꓵꓽ ꓟ ꓟꓶ ꓩꓴ ꓡ ꓕꓽ ꓠꓽ ꓪꓴ-ꓢ ꓐꓽ ꓡ ꓟꓶ ꓐꓯˍ ꓟ ꓠꓬ ꓢꓲ ꓠ ꓪꓽ ꓚꓲ ꓗꓪ ꓬꓲ-ꓢꓷ-ꓡꓰ ꓐꓴ ꓔꓯ ꓫꓸ ꓕꓱ ꓕꓽ ꓡꓰ ꓠꓸ ꓑꓳ ꓡꓰ ꓮꓽ ꓙꓵ ꓐꓶꓽ ꓡ ꓖꓴ ꓟ ꓑꓶꓸ ꓓꓴ ꓠꓸ ꓑꓳ ꓞꓲꓽ ꓞꓲꓽ ꓟꓽ ꓘꓴꓻ ꓢꓲ ꓠꓲ ꓟꓳ-ꓫꓲꓳ꓾ ꓥꓪ ꓔꓯ ꓥꓪ ꓠꓴꓽ ꓔꓯ ꓪꓴ-ꓢ ꓕꓽ ꓫꓸ ꓕꓱ ꓡ ꓝꓲ꓾ ꓥꓪ ꓠꓴꓽ ꓠꓲꓹ ꓟ ꓖꓶ ꓓꓳ ꓡ ꓪ꓿ ꓖꓳ ꓡꓱ ꓠꓬꓲ ꓮ ꓡꓲ ꓥ ꓟꓲ ꓠꓴ ꓔꓯ ꓫꓸ ꓕꓱ ꓡ ꓠꓴ ꓐꓯ ꓟ ꓔꓯ ꓥꓪ ꓠ ꓠꓹ ꓥꓳ ꓐꓯ ꓟ ꓬꓲ-ꓢꓷ-ꓡꓰ ꓐꓴ ꓕꓱ ꓡꓱ ꓗꓷ ꓡꓰ ꓗꓪ ꓛꓲ ꓪꓴ-ꓢ ꓢꓯꓼ ꓟ ꓕꓱ ꓡꓱ ꓪꓽ ꓠꓬꓹ ꓐꓴ꓿ ꓪꓴꓸ ꓕꓯ ꓠꓯ ꓔꓲ ꓗꓪ ꓠꓽ ꓠꓲ ꓢꓲ ꓒꓽ ꓬꓰ-ꓢꓴ ꓕꓲ ꓧꓪꓹ ꓘꓴꓻ ꓢ ꓙꓳ꓾ ꓪꓴ-ꓢ ꓬꓲ ꓕꓲ ꓧꓪꓹ ꓘꓴꓻ ꓢ ꓙꓳ꓾ ꓟꓴꓽ ꓗꓪ ꓝꓲ ꓓꓴ ꓓꓽ ꓟ ꓬꓲ ꓕꓲ ꓧꓪꓹ ꓘꓴꓻ ꓢ ꓙꓳ꓾ ꓕꓱ ꓟꓬ ꓟ ꓘꓴꓻ ꓡ ꓕꓽ ꓢ ꓐꓵ ꓟ ꓘꓴꓻ ꓡ ꓕꓽ ꓡꓱꓼ ꓜꓴ ꓠꓯꓸꓼ ꓗꓪ ꓔꓬ ꓢ ꓙꓵꓽ ꓠꓬ ꓪꓴ-ꓢ ꓪꓽ ꓠꓬꓲˍ ꓟ ꓗꓪ ꓐꓰ ꓚꓰ ꓖꓽ ꓢꓯꓸ ꓡ ꓢꓲ ꓑꓶꓸ ꓡꓰ ꓢꓲ ꓠꓲ ꓟꓵꓽ ꓪꓴꓽ ꓗꓪ꓾ ꓟꓵꓽ ꓪꓴꓽ ꓗꓪ ꓢꓲ ꓒꓽ ꓮ ꓐꓲ ꓕꓲ ꓪꓺꓼ ꓜꓲ ꓡꓯꓽ ꓘꓳ ꓡ ꓪ꓿ ꓖꓳ ꓗꓪ ꓜꓲ ꓡꓯꓽ ꓘꓳ ꓡ ꓢꓯꓸ ꓔꓬ ꓢꓰꓽ ꓢꓴ ꓟꓽ ꓫꓵ ꓫꓵ ꓢꓯꓸ ꓔꓬ ꓢꓴ ꓥ ꓟꓲ ꓕꓲ ꓟꓬ ꓞꓲ ꓗꓪ ꓑꓶꓸ ꓡꓰ ꓢꓲ ꓠꓬꓲ ꓗꓪ ꓢꓲ ꓒꓽ ꓬꓰ-ꓢꓴ ꓮ ꓐꓲ ꓢꓲꓽ ꓫꓬ ꓔꓳ ꓗꓪ ꓐꓯˍ ꓟ ꓠꓬ ꓚꓱꓺ ꓡꓯꓽ ꓘꓳ ꓙꓰˍ ꓟ ꓑꓮꓲ ꓗꓪ ꓣꓳ ꓥ ꓟꓲ ꓖꓳ ꓗꓪ ꓪꓴꓸ ꓡꓰ ꓙꓰ ꓓꓴ ꓟ ꓕꓲ ꓥ ꓪ꓿ ꓖꓳ ꓡꓱ ꓥ ꓟ ꓑꓶꓸ ꓓꓴ ꓢꓯꓸ ꓡ ꓢꓲ ꓑꓶꓸ ꓡꓰ ꓢꓲ ꓠꓲ ꓪꓴ-ꓢ ꓬꓰ-ꓢꓴ ꓬꓲ ꓒꓬꓱꓽ ꓶꓻ ꓡꓰ ꓕꓲ ꓠꓬꓲ ꓟ ꓠꓬ ꓗꓹ ꓛꓲˍ ꓟ ꓐꓰ ꓠꓲꓹ ꓘꓪ ꓫꓵˍ ꓟ ꓐꓰ ꓠꓲꓹ ꓟ ꓢꓻˍ ꓟ ꓠꓬ ꓐꓯˍ ꓟꓲ ꓐꓯ ꓖꓴ ꓟꓽ ꓓ꓿ ꓢꓯꓸ ꓫꓵꓽ ꓢꓯꓸ ꓙꓵꓽ ꓐꓴ ꓡꓳ ꓠꓴꓽ ꓪꓽ ꓦꓲ ꓡꓰ ꓗꓪ ꓕꓲ ꓘꓳꓼ ꓡꓴꓽ ꓦ ꓢꓲ ꓠꓲ ꓟꓲ ꓠꓯ ꓓꓳ ꓡ ꓟ ꓗꓹ ꓛꓲˍ ꓟ ꓢꓲ ꓟꓽ ꓞꓲ ꓟꓴꓽ ꓗꓪ ꓕꓯꓽ ꓢꓲ ꓗꓪ ꓛꓲ ꓕꓽ ꓮꓽ ꓠꓯꓼ ꓟꓴꓽ ꓗꓪ ꓕꓯꓽ ꓢꓲ ꓗꓪ ꓗꓹ ꓛꓲˍ ꓟ ꓔꓯ ꓠꓬ ꓮ ꓡꓲ ꓟꓸ ꓟꓲ ꓓꓵꓽ ꓙ ꓟꓽ ꓠ꓿ ꓪꓴ-ꓢ ꓟꓴꓽ ꓗꓪ ꓟꓲ ꓠꓯ ꓚꓰꓼˍ ꓟ ꓛꓳꓼ ꓠꓬꓲ ꓚꓰꓼˍ ꓟ ꓡꓰ ꓠꓲ ꓢꓲꓹ ꓐꓲ ꓡꓳ ꓐꓲ ꓗꓹ ꓛꓲˍ ꓟ ꓬꓲ ꓫꓵꓹ ꓙꓰ ꓐꓯ ꓖꓴ ꓟꓽ ꓓ꓿ ꓮꓽ ꓟꓬꓹ ꓬꓲ ꓗꓴꓸ ꓢꓶꓽ ꓥ꓾ ꓮꓽ ꓟꓬꓹ ꓙꓳ ꓢꓶꓽ ꓥ꓿ ꓖꓳ ꓡꓱ ꓥ ꓟꓲ ꓟꓵꓽ ꓟꓽ ꓔꓶ ꓟꓲ ꓟꓽ ꓔꓶ ꓕꓯ ꓡꓰ ꓙꓽ ꓖꓶ ꓔ ꓟ ꓬꓲ ꓟꓯꓸ ꓡꓰ ꓟ ꓐꓱ ꓶ꓾ ꓬꓰ-ꓢꓴ ꓡꓰ ꓬꓲ ꓟꓯꓸ ꓡꓰ ꓟ ꓐꓱ ꓶ ꓙꓽ ꓖꓶˍ ꓠꓴ ꓟ ꓬꓳ-ꓦ ꓕꓳ ꓶ 14 ꓕꓱ 20 ꓠꓯꓸꓼ ꓗꓪ ꓡꓳꓸ ꓠꓬꓹ ꓕꓯ ꓕꓱ ꓟꓬ ꓟꓶ ꓛꓲ ꓙꓽ ꓖꓶ ꓦꓳ꓿ ꓮꓸ ꓟꓬ ꓫꓵꓽ ꓙꓽ ꓖꓶ ꓦ ꓡꓰ ꓣꓳ ꓢꓷꓸ ꓖꓴ ꓟꓽ ꓓ꓿ ꓕꓱ ꓡꓱ ꓫꓵꓽ ꓠꓵ ꓠꓲꓹ ꓙꓳ ꓢꓴ꓾ ꓕꓱ ꓡꓱ ꓫꓵꓽ ꓪꓽ ꓠꓬꓲ ꓢꓴ ꓦꓲ ꓗꓪ ꓛꓲ ꓕꓲ ꓠꓬꓲ ꓟ ꓠꓬ ꓟꓲ ꓠꓯ ꓗꓪ ꓮ ꓔꓯ ꓫꓸ ꓙꓵ ꓠꓲ ꓟ ꓮꓸ ꓫꓵ ꓡꓰ ꓪꓴꓸ ꓞꓱꓹ ꓑꓶꓸ ꓕꓲ ꓑꓶꓸ ꓡꓰ ꓔꓯ ꓟꓽ ꓟꓵ ꓐꓴ ꓡꓯ꓿ ꓮ ꓣꓳ ꓠꓬꓲ ꓟꓽ ꓞꓲ ꓫꓸ ꓙꓵ ꓟꓵ ꓢꓱꓹ ꓢꓲ ꓙꓳ ꓫꓵ ꓮ ꓡꓲ ꓟꓽ ꓣꓳ ꓟ ꓐꓯ ꓛꓲ ꓗꓷ ꓠꓲ ꓪꓴꓸ ꓡꓰ ꓗꓹ ꓡꓰ ꓓꓴ ꓠꓬꓲ ꓗꓪ ꓠꓬ ꓗꓹ ꓛꓲˍ ꓟ ꓠꓬ ꓐꓯ ꓖꓴ ꓟꓽ ꓓ꓿ ꓬꓲ ꓘꓳꓼ ꓬꓲ ꓠꓬꓲ ꓣꓱꓽ ꓟꓽ ꓠ ꓪꓴ-ꓢ ꓙꓳˍ ꓡꓰ ꓙꓳ ꓔꓬ ꓓꓴ ꓥ ꓟ ꓑꓶꓸ ꓓꓴ ꓠꓲꓹ ꓘꓪ ꓫꓵˍ ꓟ ꓢꓲ ꓘꓪ ꓓꓰꓽˍ ꓟ ꓠꓲꓹ ꓟ ꓢꓻˍ ꓟ ꓕꓱ ꓡꓱ ꓫꓵꓽ ꓥ ꓪ꓿ ꓖꓳ ꓡꓱ ꓠꓬꓲ ꓠꓬꓲꓸ ꓟꓲ ꓪꓴ-ꓢ ꓤ ꓠꓱ ꓬꓰˍ ꓟ ꓚꓱꓹ ꓟꓶ ꓠꓹ ꓟ ꓕꓱ ꓟ ꓠꓬ ꓠꓴꓽ ꓪꓽ ꓔꓯ ꓥ ꓟꓲ ꓟꓲ ꓠꓯ ꓗꓪ ꓚꓱꓹ ꓟꓶ ꓠꓹ ꓟ ꓐꓱ ꓶ ꓦꓲ ꓡꓲ ꓓꓽ ꓟ ꓝꓲꓸ ꓝꓲˍ ꓟ ꓡꓰ ꓐꓰ ꓮ ꓟꓶ ꓣꓳ ꓘꓴ ꓜꓲ ꓞꓳ ꓔꓯ ꓥ ꓟꓲ ꓪꓴ-ꓢ ꓦ ꓡꓱ ꓢꓴ ꓬꓲ ꓝꓲ ꓢꓲ ꓗꓳ ꓓꓱ ꓔꓲꓹ ꓗꓷ ꓗꓸ ꓠꓯꓸ ꓟꓴꓽ ꓗꓪ ꓟꓽ ꓧꓳꓽ ꓧꓳꓽ ꓟꓲ ꓠꓯ ꓗꓪ ꓢꓯꓸ ꓔꓬ ꓝꓲˍ ꓟ ꓠꓬ ꓕꓱ ꓡꓱ ꓐꓰ ꓚꓱꓹ ꓟꓶ ꓠꓹ ꓟ ꓙ ꓖꓴ ꓗꓪ ꓡꓯꓼ ꓫꓵ ꓫꓱꓽ ꓙꓰ ꓠꓹ ꓟ ꓡꓯꓼ ꓕꓲ ꓫꓱꓽ ꓙꓰ ꓠꓹ ꓟ ꓡꓯꓼ ꓕꓲ ꓟꓲꓽ ꓣꓵ ꓠꓹ ꓟ ꓬꓲ ꓫꓵꓹ ꓙꓰ ꓗꓪ ꓪꓴ-ꓢ ꓡꓰ ꓣꓳ ꓔꓯ ꓢꓯꓸ ꓔꓬ ꓝꓲˍ ꓟ ꓥꓳ꓿ ꓬꓲ-ꓩꓴ-ꓢꓳ 2 ꓕꓱ 10 ꓝꓲꓸ ꓗꓪ ꓐꓯ ꓓꓽ ꓠꓽ ꓠꓲ ꓠꓴ ꓪꓽ ꓔꓯ ꓟꓲ ꓠꓯ ꓗꓪ ꓢꓯꓸ ꓔꓬ ꓝꓲˍ ꓟ ꓠꓬ ꓙꓲˍ ꓟ ꓟꓲꓽ ꓬꓰ ꓝꓲ ꓠꓹ ꓟ ꓥ ꓪ ꓐꓰ ꓣꓳ ꓔꓯ ꓐꓯ ꓖꓶ ꓡ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓢꓯꓼ ꓟꓬ ꓝꓸ ꓟꓶˍ ꓟ ꓠꓬ ꓕꓱ ꓡꓱ ꓠꓬꓹ ꓗꓹ ꓠꓬꓽ ꓢꓲ ꓠꓲ ꓙꓲ ꓕꓲ ꓖꓼ ꓡꓳˍ ꓥꓳ ꓐꓯ ꓢꓲ ꓕꓱ ꓡꓱ ꓡꓳꓸ ꓡꓳꓸ ꓔꓲ ꓓꓪ ꓢꓲ ꓠꓲ ꓢꓯꓼ ꓟꓬ ꓝꓸ ꓟꓶ ꓡ ꓚꓵ ꓕꓽ ꓫꓬ꓿ ꓮ ꓡꓲꓳ ꓐꓯ ꓠꓬ ꓢꓯꓼ ꓒꓴ ꓛꓲ ꓥ꓾ ꓢꓯꓼ ꓕꓵꓼ ꓛꓲ ꓥ꓿ ꓟ-ꓕꓲ 7 ꓕꓱ 21 ꓝꓲꓸ ꓗꓪˍ ꓟꓲ ꓐꓹ ꓐ ꓠꓲꓹ ꓡꓶꓽ ꓛꓳ ꓛꓲ ꓥ꓿ ꓟ-ꓘꓳ 8 ꓕꓱ 34 ꓝꓲꓸ ꓗꓪ ꓥ ꓟꓲ ꓚꓲ ꓛꓬ ꓡꓯꓼ ꓐꓳ ꓔꓶꓸ ꓓꓴ ꓑꓱꓸ ꓢꓲ ꓬꓰ-ꓢꓴ ꓛꓲ ꓓꓴ ꓖꓼ ꓛꓲ ꓥ꓿ ꓖꓼ ꓠꓽ ꓬꓲ ꓕꓲ ꓠꓬꓲ ꓟ ꓠꓬ ꓑꓶꓸ ꓡꓰ ꓕꓲ ꓠꓬꓲ ꓟ ꓥꓳ꓿ ꓑꓶꓸ ꓡꓰ ꓕꓯ ꓠꓬ ꓣꓳ ꓠꓬ ꓗꓹ ꓛꓲ ꓠꓲ ꓠꓲꓹ ꓟ ꓢ ꓠꓬꓲ ꓕꓲ ꓞꓲꓼ ꓕꓲ ꓑ ꓬꓲˍ ꓐꓰ ꓔꓬ ꓙꓰ ꓢꓲ ꓟꓴꓽ ꓖꓪꓽ ꓖꓪ ꓬꓲ ꓔꓯ ꓫꓱꓸ ꓖꓶ ꓪꓴꓸ ꓓꓵ ꓕꓱ ꓕꓱ ꓡꓱ ꓬꓰ ꓓꓴ ꓥ ꓪ꓿ ꓖꓳ ꓠꓬꓲ ꓠꓬꓲꓸ ꓟꓲ ꓕꓱ ꓕꓲ ꓙꓵꓹ ꓗꓪ ꓙꓻ ꓡꓯꓽ ꓘꓳ ꓗꓷ ꓟ ꓠꓬ ꓚꓱꓹ ꓟꓶ ꓠꓹ ꓟ ꓠꓬ ꓢ ꓢ ꓠꓬ ꓟꓽ ꓥ꓿ ꓬꓰ-ꓢꓴ ꓠꓲ ꓐꓯ ꓥ ꓟꓲ ꓟ-ꓕꓲ 7 ꓕꓱ 14 ꓝꓲꓸ ꓗꓪ ꓢꓯꓼ ꓟꓬ ꓗꓪ ꓙꓰˍ ꓟ ꓙ ꓖꓴ ꓠꓽ ꓙ ꓖꓴˍ ꓟꓲ ꓣꓳˍ ꓥ꓾ ꓫꓱꓽˍ ꓟꓲ ꓫꓱꓽ ꓫꓸ ꓥ꓾ ꓓꓵꓽ ꓙꓰ ꓢꓴˍ ꓟꓲ ꓮꓸ ꓔꓲꓸ ꓔ ꓥ ꓐꓯꓳ ꓡꓯ꓿ ꓳ ꓟꓽ ꓑꓶꓸ ꓓꓴ ꓢꓯꓼ ꓟꓬ ꓝꓸ ꓟꓶ ꓠꓹ ꓟ ꓥ ꓟꓲ ꓮꓽ ꓔꓳ ꓦ ꓦ ꓠꓽ ꓟꓽ ꓥ꓿ ꓫꓱꓽ ꓫꓸ ꓟ ꓙ ꓖꓴ ꓥ꓾ ꓡꓯꓼ ꓐꓳ ꓔꓶꓸ ꓓꓴ ꓙ ꓖꓴ ꓥ꓿ ꓖꓳ ꓡꓱ ꓥ ꓟ ꓑꓶꓸ ꓓꓴ ꓣꓳ ꓠꓬ ꓟꓲ ꓠꓯ ꓗꓪ ꓮ ꓡꓲ ꓫꓵꓽ ꓔꓳꓹ ꓜꓳꓽ ꓡ ꓥ ꓟꓲ ꓣꓳ ꓠꓬ ꓔꓶ ꓙꓱꓼ ꓗꓪ ꓟꓽ ꓛꓲ ꓔ ꓑꓳꓸ ꓢꓯꓼ ꓕꓵꓼ ꓢꓲ ꓠꓲ ꓚꓱꓹ ꓟꓶ ꓚꓱꓹ ꓗꓪ ꓠꓴꓽ ꓪꓽ ꓐꓴ ꓢꓯꓼ ꓕꓵꓼ ꓗꓷ ꓟ ꓡꓰ ꓐꓰ ꓠꓬꓲꓸ ꓟꓲ ꓣꓳ ꓥ ꓟꓲ ꓪꓴ-ꓢ ꓙ ꓖꓴ ꓠꓯꓸꓼ ꓗꓪ ꓟꓲꓸ ꓕꓯ ꓑꓵ ꓟꓲꓸ ꓕꓯ ꓑꓵ ꓢꓲ ꓠꓲ ꓡꓳꓹ ꓬꓲ ꓗꓪ ꓛꓲ ꓟꓲꓽ ꓙꓬ ꓑꓵ ꓖꓰ ꓢꓴ ꓬꓰ ꓡꓯ ꓐꓰ ꓪꓴ-ꓢ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓲꓹ ꓫꓵˍ ꓟ ꓟꓸ ꓟꓲ ꓠꓬ ꓕꓱ ꓗꓪ ꓥ ꓪ꓿ ꓟꓸ ꓟꓲ ꓐꓱ ꓶ ꓪꓽ ꓕꓲ ꓘꓶꓽ ꓘꓴ ꓩꓴ ꓡ ꓠꓲ ꓐꓹ ꓐ ꓪꓴ-ꓢ ꓳ꓾ ꓠꓴ ꓔꓯ ꓫꓸ ꓟ ꓐꓯ ꓖꓴ ꓟꓽ ꓓ꓿ ꓠꓬꓲꓸ ꓟꓲ ꓠꓴ ꓡꓰ ꓥꓪ ꓠꓴꓽ ꓔꓯ ꓦꓬꓼ ꓠꓬꓲ ꓖꓶ ꓡ ꓢꓲ ꓠꓬꓲ ꓠꓴ ꓐꓯ ꓘꓶꓽ ꓗꓪ ꓐꓰ ꓙ ꓡꓯꓽ ꓘꓳ ꓠꓹ ꓟ ꓶꓼ ꓤ ꓗꓪ ꓒ ꓕꓲ ꓗꓪ ꓕꓱ ꓡꓱ ꓐꓰ ꓬꓲ ꓙꓵꓹ ꓖꓶ ꓡ ꓠꓬꓲ ꓠꓴ ꓔꓯ ꓫꓸ ꓟꓴ꓿ ꓑ ꓙꓽ ꓟꓶ ꓡꓰˍ ꓟ ꓙꓵꓽ ꓠꓬ ꓠꓴ ꓦ ꓡꓰ ꓥꓪ ꓠꓴꓽ ꓔꓯ ꓔꓳꓹ ꓠꓷꓼ ꓖꓶ ꓢꓲ ꓕꓲ ꓜꓶꓻ ꓡꓱꓸꓼ ꓗꓪ ꓠꓴ ꓐꓯ ꓘꓶꓽ ꓐꓯˍ ꓟ ꓡꓳ ꓚ ꓚ ꓛꓳ ꓙꓰ ꓐ ꓡ ꓝꓲ꓿ ꓦ ꓦ ꓟꓳꓼ ꓓꓵꓽ ꓙ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓶ ꓡꓱ ꓡꓯꓼ ꓥꓪ ꓠꓴꓽ ꓠꓽ ꓐꓯ ꓔꓬ ꓟ ꓡꓰ ꓥ ꓡꓳ꓿ ꓖꓳ ꓡꓱ ꓥ ꓟꓲ ꓢꓲꓽ ꓫꓬ ꓕꓳ ꓶ ꓬꓲ ꓚꓰ ꓬꓲ ꓠꓲꓹ ꓟ ꓔꓯ ꓥ ꓠꓬꓲ ꓥꓳ ꓐꓯ ꓠꓬ ꓖꓳ ꓡꓱ ꓠꓽ ꓟꓽ ꓥ ꓐꓷ꓿ ꓥꓪ ꓠꓴꓽ ꓥ ꓟꓲ ꓫꓱꓽ ꓫꓸ ꓟ ꓙ ꓖꓴ ꓡꓯꓼ ꓐꓳ ꓔꓶꓸ ꓓꓴ ꓙ ꓖꓴ ꓡꓽ ꓞꓳ ꓡꓵ ꓕꓯ ꓢꓰꓼ ꓠꓹ ꓟ ꓙ ꓖꓴ ꓗꓪ ꓢꓯꓼ ꓩꓴ ꓠ ꓔ ꓟ ꓟꓲꓽ ꓕꓲ ꓥ ꓢꓲꓽ ꓐꓷ ꓐꓯˍ ꓟ ꓔꓯ ꓮꓽ ꓟˍ ꓟꓲ ꓙ ꓜꓲꓼ ꓢꓲ ꓡꓯ ꓫꓸ ꓟꓳ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿